ꓠꓬꓲ ꓟꓲ ꓪꓴ-ꓢ ꓡꓰ ꓣꓳ ꓔꓯ ꓢꓯꓸ ꓔꓬ ꓝꓸ ꓟ ꓑꓶꓸ ꓓꓴ ꓣꓳ ꓟꓳꓻ ꓡꓯꓽ ꓘꓳ ꓪ ꓢꓯꓸ ꓔꓬ ꓪ꓿ ꓦ ꓔꓬ ꓟ ꓢꓯꓼ ꓙꓬ ꓟꓲ ꓬꓲ ꓠꓲ ꓖꓶ ꓡ ꓣꓳ ꓕꓱ ꓡꓱ ꓢꓯꓸ ꓔꓬ ꓝꓲ ꓡ ꓠꓬꓲ ꓪꓴ-ꓢ ꓔꓯ ꓫꓸ ꓟꓴˍ ꓟ ꓐꓰ ꓫꓱꓸ ꓖꓶˍ ꓟ ꓠꓬ ꓮ ꓕꓯ ꓥ ꓟꓲ ꓣꓳ ꓟꓷꓽ ꓠꓷꓹ ꓗꓪ ꓔꓳꓹ ꓛꓲ ꓔ ꓠꓹ ꓟ ꓬꓲ ꓖꓳ ꓡꓱ ꓔꓲ ꓧꓪꓸ ꓛꓲ ꓓꓴ ꓬꓰ ꓡꓯ꓿ ꓕꓲ ꓠꓬꓲ ꓡꓰ ꓕꓲ ꓠꓬꓲ ꓣꓳ ꓜꓶꓻ ꓗꓳꓸ ꓙꓰ ꓔꓬ ꓟ ꓐꓰ ꓕꓲ ꓡꓰ ꓪꓴ-ꓢ ꓔꓯ ꓫꓱꓸ ꓖꓶˍ ꓟ ꓥ ꓟꓲ ꓡꓯꓼ ꓫꓵ ꓔꓲ ꓙꓽ ꓖꓶ ꓪ ꓡꓰ ꓝꓲ ꓟꓽ ꓥ ꓐꓯ ꓟꓳꓽ ꓡ ꓔ ꓢꓲ ꓠꓲ ꓙꓽ ꓖꓳ ꓡ ꓘꓴ ꓥ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓪꓴ-ꓢ ꓬꓲ ꓢꓯꓼ ꓟꓬ ꯊꓳꓽ ꓗꓪ ꓟꓲ ꓐꓳ ꓠꓹ ꓟ ꓟꓲ ꓣꓳ ꓠꓲ ꓬꓰ꓾ ꓟꓲ ꓫꓵꓹ ꓠꓹ ꓟ ꓟꓲ ꓣꓳ ꓠꓲ ꓬꓰ꓾ ꓟꓲ ꓐꓳ ꓣꓳ ꓡꓰ ꓐꓳ꓾ ꓟꓲ ꓫꓵꓹ ꓣꓳ ꓡꓰ ꓫꓵꓹ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓮ ꓡꓲꓳ ꓐꓯ ꓠꓬ ꓕꓲ ꓐꓱ ꓠꓽ ꓪꓴ-ꓢ ꓠꓲ ꓐꓳ ꓗꓷ ꓫꓬ ꓠꓲ ꓞꓳ ꓤ ꓠꓲ ꓠꓽ ꓕꓲ ꓞꓲꓼ ꓫꓵꓹ ꓟꓽ ꓓ ꓐꓯ ꓗꓹ ꓠꓬꓹ ꓪ꓿ ꓞꓳ ꓤ ꓠꓬꓹ ꓙꓲ ꓙꓲ ꓢꓲ ꓠꓹ ꓠꓯ ꓪꓴ-ꓢ ꓠꓬꓹ ꓟꓽ ꓢꓲ ꓩꓴ ꓡ ꓠꓯ ꓪꓴꓸ ꓡꓰ ꓟꓲ ꓣꓳ ꓠꓲ ꓢꓲ ꓔ ꓟ ꓑꓶꓸ ꓓꓴ ꓟꓲ ꓐꓳ ꓣꓳ ꓐꓳ ꓟꓲ ꓫꓵꓹ ꓣꓳ ꓫꓵꓹ ꓐꓯˍ ꓟ ꓟꓸ ꓟꓲ ꓪꓴꓸ ꓓꓵ ꓗꓪ ꓐꓰ ꓙꓻ ꓡꓯꓽ ꓘꓳˍ ꓔꓯ ꓙꓵꓽ ꓗ ꓐꓯ ꓟꓸ 30 ꓕꓱ 19 ꓝꓲꓸ ꓗꓪ ꓐꓰ ꓪꓴꓸ ꓔꓴ ꓙꓽ ꓥꓳ꓿ ꓙꓵꓽ ꓗ ꓐꓯ ꓟꓸ 30 ꓕꓱ 19 ꓝꓲꓸ ꓠꓬꓲꓸ ꓠꓬꓲ ꓥꓪ ꓠꓬ ꓠꓴ ꓪꓽ ꓔꓯ ꓢꓯꓸ ꓚꓱꓹˍ ꓐꓰ ꓫꓵꓻ ꓚꓱꓹ ꓶꓼ ꓘꓶꓽˍ ꓐꓰ ꓙꓱꓽ ꓘꓶꓽ ꓕꓱ ꓠꓬꓲꓽ ꓫꓵꓽ ꓟ ꓕꓲ ꓫꓵꓽ ꓢꓲ ꓣꓴ ꓠꓹ ꓟ ꓕꓱ ꓟꓬ ꓙꓰꓽ ꓐꓯ ꓖꓶ ꓗꓷ ꓟ ꓔꓯ ꓢꓷꓸ ꓙ ꓟꓴ ꓙ ꓢꓴ ꓠꓬ ꓟꓴꓽ ꓗꓪ ꓐꓰ ꓟꓲ ꓠꓯ ꓥꓳ꓿ ꓖꓳ ꓡꓱ ꓠꓬꓲ ꓠꓴ ꓪꓽˍ ꓐꓰ ꓠꓴ ꓪꓽ ꓞꓲꓼ ꓤ ꓡꓯꓹ ꓤ ꓐꓴ ꓢꓯꓸ ꓔꓬ ꓟꓶ ꓠꓹ ꓟ ꓢꓯꓼ ꓟꓬ ꓔꓯ ꓢꓲ ꓣꓴ ꓦ꓿ ꓠꓬꓲꓸ ꓟꓲ ꓣꓳ ꓘꓴ ꓜꓲ ꓞꓳ ꓐꓴ ꓔꓯ ꓟꓲ ꓠꓯ ꓗꓪ ꓢꓯꓸ ꓔꓬ ꓢ ꓟ ꓠꓬ ꓙ ꓟꓳ ꓘꓶꓽ ꓗꓪ ꓔꓬ ꓝꓳꓸ ꓫꓵꓽ ꓥ꓿ ꓠꓴ ꓕꓱ ꓡꓱ ꓬꓰ ꓠꓬ ꓥꓪ ꓕꓱ ꓡꓱ ꓬꓰ ꓥ꓿ ꓠꓴ ꓕꓱ ꓡꓱ ꓐꓯ ꓠꓬ ꓥꓪ ꓕꓱ ꓡꓱ ꓐꓯ ꓓꓴ ꓥ꓿ ꓙ ꓟꓳ ꓘꓶꓽ ꓗꓪ ꓔꓬ ꓝꓸ ꓘꓴ ꓜꓲ ꓞꓳ ꓦꓬꓼ ꓠꓬꓲ ꓠꓬ ꓙ ꓟꓳ ꓘꓶꓽ ꓥ ꓡꓳ꓿ ꓖꓳ ꓠꓬꓲ ꓓꓰ ꓗꓪ ꓙꓵꓽ ꓗ ꓐꓯ ꓟꓸ 30 ꓕꓱ 19 ꓝꓲꓸ ꓗꓪ ꓠꓬ ꓢꓯꓸ ꓚꓱꓹ ꓖꓶ ꓣꓳ ꓟꓲꓽ ꓙꓬ ꓗꓪ ꓟꓳꓸ ꓔ꓾ ꓫꓵꓻ ꓚꓱꓹ ꓖꓶ ꓟꓳꓸ ꓔ꓾ ꓢꓲ ꓣꓴ ꓦ ꓟ-ꓕꓲ 7 ꓕꓱ 13、14 ꓝꓲꓸ ꓗꓪ ꓙ ꓖꓴ ꓠꓬꓲꓽ ꓚꓱꓹ ꓟ ꓔ ꓗꓹ ꓘꓶꓽ ꓠꓬꓲꓽ ꓒꓲꓼ ꓟ ꓔ ꓮ ꓡꓲ ꓕꓲ ꓒꓲꓼ ꓗꓪ ꓙꓰˍ ꓐꓯ ꓢꓲ ꓣꓴ ꓠꓴ ꓣꓴˍ ꓟ ꓠꓴ ꓔꓯ ꓥꓳ꓾ ꓟꓽ ꓣꓴ ꓖꓶ ꓠꓴ ꓔꓯ ꓓꓻˍ ꓥꓳ꓿ ꓮ ꓡꓲ ꓕꓲ ꓚꓱꓹ ꓢꓲ ꓖꓶ ꓢꓲ ꓮꓽ ꓗꓹ ꓐꓯˍ ꓟ ꓬꓲ ꓟꓸ ꓟꓲ ꓕꓱ ꓡꓱ ꓔ ꓪꓳ ꓫꓬꓹ ꓐꓷ꓿ ꓢꓯꓼ ꓟꓬ ꓕꓳ ꓶ ꓗꓪ ꓟꓲ ꓐꓳˍ ꓟ ꓟꓲ ꓥ ꓟꓲ ꓟ ꓖꓶ ꓐꓳ ꓖꓳ ꓠꓬ ꓟꓴꓽ ꓗꓪ ꓝꓲ ꓓꓴ ꓕꓲ ꓜꓴꓻ ꓟꓳ ꓐꓯ ꓕꓯ ꓬꓲ ꓠꓲ ꓐꓳ ꓡ ꓥꓳ꓿ ꓥ ꓟꓲ ꓟ ꓡꓳꓹ ꓗꓪ ꓐꓳ ꓟꓽ ꓓ ꓕꓽ ꓐꓳ꓿ ꓠꓬꓲꓸ ꓟꓲ ꓣꓳ ꓢꓲꓽ ꓒ ꓢꓲꓽ ꓟ ꓐꓴ ꓠꓲ ꓟꓲ ꓐꓳ ꓡ ꓟ ꓮꓽ ꓟ ꓖꓶ ꓡꓯꓻ ꓐꓯ ꓓꓽ ꓥ ꓠꓽ ꓟꓽ ꓙꓰ ꓦꓲ ꓘꓴꓻ ꓠꓬꓹ ꓗ ꓠꓬ ꓥ ꓟꓲ ꓪꓴꓸ ꓗꓪ ꓟꓽ ꓐꓳ ꓐꓯˍ ꓟꓲ ꓠꓴ ꓠꓲꓹ ꓡꓶꓽ꓿ ꓥ ꓟꓲ ꓟ ꓔꓯ ꓐꓳ ꓖꓳ ꓐꓯˍ ꓟꓲ ꓠꓴ ꓠꓲꓹ ꓡꓶꓽ ꓥ꓿ ꓖꓳ ꓡꓱ ꓗꓹ ꓟ ꓑꓶꓸ ꓓꓴ ꓟꓲ ꓐꓳ ꓡꓰ ꓣꓳ ꓠꓲ ꓐꓳ꓾ ꓟꓲ ꓫꓵꓻ ꓡꓰ ꓣꓳ ꓠꓲ ꓫꓵꓻ꓾ ꓕꓱ ꓡꓱ ꓔ ꓟ ꓟꓸ ꓟꓲ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓟ-ꓕꓲ 7 ꓕꓱ 24꓾ 25 ꓝꓲꓸ ꓗꓪ ꓡꓳꓸ ꓠꓬ ꓕꓯ ꓶꓼ ꓘꓶꓽ ꓫꓱꓹ ꓘꓶꓽ ꓟꓸ ꓟꓲ ꓠꓲꓹ ꓟ ꓚꓰ ꓠꓬ ꓟ-ꓕꓲ 5 ꓕꓱ ꓐꓰ 7 ꓕꓱ ꓟ ꓥꓳ꓿ ꓪꓴ-ꓢ ꓤ ꓠꓱ ꓐꓴ ꓟꓽ ꓬꓰ ꓟꓽ ꓓ ꓟ ꓬꓲ ꓚꓰ ꓬꓲ ꓐꓲꓽ ꓟ ꓠꓽ ꓠꓲ ꓟ-ꓕꓲ 5 ꓕꓱ ꓐꓰ 7 ꓕꓱ ꓟ ꓠꓬ ꓶꓼ ꓘꓶꓽ ꓫꓱꓹ ꓘꓶꓽ ꓥ ꓢꓲ ꓪꓽ ꓚꓲ ꓗꓪ ꓐꓰ ꓟꓸ ꓩꓴ ꓡ ꓟ ꓬꓰ-ꓢꓴ ꓠꓲ ꓬꓲ ꓚꓳꓹ ꓟꓶ ꓬꓲ ꓘꓴꓸ ꓬꓲ ꓠꓲꓹ ꓟ ꓑꓲ ꓟ ꓟꓸ ꓩꓴ ꓡ ꓪꓳ ꓫꓵꓽ ꓥ ꓪ꓿ ꓥꓪ ꓐꓯ ꓘꓶ ꓕꓱ ꓟꓬ ꓟ ꓔꓯ ꓑ ꓙꓽ ꓢꓲ ꓒꓵꓽ ꓛꓳ ꓢꓴ ꓠꓬ ꓮꓸ ꓛꓲ ꓕꓯꓽ ꓢꓲ ꓗꓪ ꓦꓲ ꓫꓬꓻ ꓟ ꓢꓷꓸ ꓠꓲꓹ ꓙꓳ ꓢꓴˍ ꓡꓰ ꓐꓰ ꓗꓹ ꓡꓳ꓿ ꓟꓶꓽ ꓦ ꓦ ꓡ ꓬꓲꓻ ꓙꓬ ꓙꓵꓽ ꓡ ꓮ ꓡꓲ ꓗꓷ ꓡꓰ ꓥ ꓟꓲ ꓐꓱꓽ ꓙꓰ ꓟꓽ ꓓ ꓐꓰ ꓐꓯꓳ꓿ ꓖꓳ ꓡꓱ ꓥ ꓟꓲ ꓐꓯ ꓘꓶ ꓕꓱ ꓟ ꓔꓯ ꓟꓽ ꓛꓳ ꓢꓴ ꓠꓽ ꓡꓳ ꓘꓶꓽ ꓛꓲ ꓕꓯꓽ ꓢꓲ ꓗꓪ ꓧꓶꓽ ꓛꓲ ꓕꓯꓽ ꓢꓲ ꓗꓪ ꓦꓲ ꓫꓬꓻ ꓟ ꓞꓳ ꓙꓲꓽˍ ꓡꓰ ꓐꓰ ꓗꓹ ꓡꓳ꓿ ꓟꓲꓽ ꓦꓲ ꓙꓱꓽ ꓡ ꓑ ꓬꓰ ꓥꓳ꓿ ꓠꓴ ꓘꓶꓽ ꓛꓲ ꓦꓲ ꓫꓬꓻ ꓐꓯˍ ꓟꓲ ꓠꓴ ꓠꓲꓹ ꓡꓶꓽ ꓬꓲ ꓟꓸ ꓒ ꓕꓱ ꓟ ꓔꓳ ꓚ ꓚꓰꓼ ꓧꓪ ꓠꓲ ꓚ ꓥ꓿ ꓕꓳ ꓶ ꓠꓽ ꓔꓳ ꓐꓳ ꓦ ꓪ ꓠꓲ ꓡꓶꓸ ꓦ ꓪ ꓠꓲ ꓡꓳ ꓐꓳ ꓚꓪ ꓥ ꓐꓯ ꓚꓪ ꓥ꓿ ꓥ ꓟꓽ ꓚꓰꓼ ꓐꓯˍ ꓟꓲ ꓠꓴ ꓠꓲꓹ ꓡꓶꓽ꓿ ꓪꓴ-ꓢ ꓕꓳ ꓶ ꓙꓳˍ ꓣꓳ ꓟ ꓠꓽ ꓕꓲ ꓘꓶꓽ ꓡꓰ ꓕꓲ ꓘꓶꓽ ꓠꓽ ꓬꓲ ꓚꓵ ꓥ ꓬꓲ ꓘꓴ ꓥ ꓐꓯˍ ꓟꓲ ꓠꓴ ꓠꓲꓹ ꓡꓶꓽ꓿ ꓙ ꓖꓴ ꓠꓬꓲꓽ ꓚꓱꓹ ꓟ ꓟꓸ ꓟꓲ ꓟ ꓪꓴ-ꓢ ꓐꓯ ꓘꓶ ꓔꓯ ꓙꓵꓻ ꓢꓲ ꓘꓳ ꓣꓴ ꓠꓴ ꓔꓯ ꓥꓳ꓿ ꓙꓵꓻ ꓖꓶ ꓟꓽ ꓙꓵꓻ ꓘꓳ ꓖꓶ ꓟꓽ ꓘꓳ ꓣꓴ ꓗ ꓐꓯ ꓠꓬ ꓘꓶꓽ ꓛꓲ ꓕꓯꓽ ꓢꓲ ꓗꓪ ꓦꓲ ꓫꓬꓹ ꓟ ꓘꓶꓽ ꓛꓲ ꓫꓬꓹ ꓡꓰ ꓫꓬꓹ ꓮꓸ ꓛꓲ ꓕꓯꓽ ꓢꓲ ꓗꓪ ꓫꓬꓹ ꓡꓰ ꓫꓬꓹ ꓮꓽ ꓟ ꓬꓰˍ ꓟ ꓟꓬꓽ ꓡꓰ ꓐꓰ ꓮꓽ ꓟ ꓔꓯ ꓖꓶ ꓡ ꓥꓳ꓿ ꓖꓳ ꓡꓱ ꓠꓬꓲ ꓪꓴ-ꓢ ꓗꓴꓷꓼ ꓗꓪ ꓓꓵꓽ ꓬꓰ ꓠꓹ ꓟ ꓠꓬ ꓪꓴ-ꓢ ꓐꓯ ꓘꓶ ꓐꓯˍ ꓟ ꓡꓰ ꓐꓰ ꓘꓳ ꓣꓴ ꓢꓲ ꓠ ꓡꓳꓹ ꓒꓵꓽ ꓛꓳˍ ꓕꓯ ꓮꓸ ꓛꓲ ꓕꓯꓽ ꓢꓲ ꓗꓪ ꓦꓲ ꓫꓬꓹ ꓟ ꓶꓹ ꓐꓬꓱꓽ ꓙꓰ ꓟꓽ ꓓ ꓟ ꓕꓲ ꓞꓲꓼ ꓕꓲ ꓑ ꓕꓶꓻ ꓞꓹ ꓟ ꓡꓰ ꓐꓰ ꓗꓹ ꓡꓳ ꓐꓰ ꓕꓳ ꓟ ꓬꓲ ꓪꓴꓸ ꓕꓲ ꓘꓶꓽ ꓥ꓿ ꓠꓬꓲ ꓘꓶꓽ ꓕꓲ ꓘꓶꓽ ꓗꓪ ꓙꓻ ꓡꓯꓽ ꓘꓳˍ ꓕꓯ ꓡꓴꓽ ꓘꓹ 10 ꓕꓱ 20 ꓝꓲꓸ ꓗꓪ꓾ ꓡꓴꓽ ꓘꓹ ꓕꓳ ꓶ 10 ꓕꓱ 20 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓠꓲꓽ ꓠꓬ ꓠꓴ ꓪꓽ ꓙꓲˍ ꓟ ꓔꓯ ꓛꓳˍ ꓟ ꓪꓴꓸ ꓠꓬꓲ ꓕꓽ ꓠꓲꓹ ꓒꓴ꓿ ꓠꓴ ꓪꓽ ꓟꓬꓱ ꓠꓬ ꓟꓴꓽ ꓗꓪ ꓗꓪ ꓐꓳ ꓔ ꓟ ꓪꓴꓸ ꓠꓬꓲ ꓠꓲꓹ ꓒꓴ꓿ ꓟꓬꓱ ꓐꓳ ꓠꓹ ꓟ ꓢꓯꓼ ꓟꓬ ꯊꓳ ꓗꓪ ꓟꓬꓱ ꓐꓳ ꓠꓹ ꓟ ꓠꓬ ꓬꓰ-ꓢꓴ ꓬꓲ ꓛꓳꓽ ꓒꓯꓹ 70 ꓣꓳ ꓔꓯ ꓝꓲ ꓩꓴ ꓗꓷ ꓪ꓿ ꓶꓼ ꓓꓳ ꓫꓱꓹ ꓓꓳ ꓚ ꓠꓹ ꓟ ꓟꓴꓽ ꓗꓪ ꓗꓴꓷꓼ ꓠꓶꓽ ꓡ ꓪ ꓐꓰ ꓟꓸ ꓠꓹ ꓟ ꓚ ꓩꓴ ꓡ ꓕꓽ ꓛꓳꓽ ꓒꓯꓹ ꓐꓴ ꓠꓽ ꓓꓰꓽ ꓗꓹ ꓛꓲ ꓘꓴ ꓪ ꓐꓷ꓿ ꓗꓹ ꓛꓲ ꓠꓬꓲ ꓐꓽ ꓠꓲꓽ ꓤ ꓐꓽ ꓠꓲꓽ ꓡꓽ ꓡ ꓕꓽ ꓮ ꓡꓲ ꓐꓯˍ꓿ ꓮ ꓠꓯ ꓮ ꓠꓬꓲ ꓔꓲ ꓗꓹ ꓛꓲˍ ꓟꓲ ꓥ ꓛꓳꓽ ꓒꓯꓹ ꓕꓲ ꓜꓴ ꓟ ꓥ ꓔꓯ ꓛꓳ ꓢꓳ ꓢꓴ ꓕꓱ ꓕꓲ ꓜꓴ ꓟ ꓐꓯ ꓕꓯ ꓮꓸ ꓫꓵ ꓪꓴꓸ ꓠꓬꓲ ꓗꓹ ꓛꓲ ꓥ꓿ ꓮ ꓠꓽ ꓢꓲ ꓒꓽꓳ ꓠꓴ ꓟꓲ ꓗꓪ ꓐꓰ ꓙꓰ ꓕꓽ ꓠꓽ ꓠꓲꓽ ꓠꓽ ꓥ ꓠꓴ ꓟꓲꓽ ꓙꓬ ꓢꓲ ꓗꓪ ꓠꓽ ꓐꓶꓽ ꓤ ꓐꓶꓽ ꓟꓲ ꓐꓰ ꓜꓰꓽ ꓜꓰꓽ ꓞꓰꓻ ꓡ ꓖꓴꓽ ꓤ ꓗꓹ ꓛꓲ ꓠꓬꓲ ꓟꓽ ꓧꓳꓺ ꓐ ꓐꓯ ꓚꓳ꓿ ꓕꓲ ꓕꓲ ꓡꓲꓹ ꓗꓹ ꓛꓲ ꓓꓴ ꓟꓽ ꓥ ꓡꓯ꓿ ꓠꓲꓽ ꓠꓴ ꓪꓽ ꓙꓲˍ ꓟ ꓔꓯ ꓛꓳꓺ ꓟ ꓑꓶꓸ ꓓꓴ ꓠꓴ ꓪꓽ ꓗꓹ ꓛꓲ ꓓꓴ ꓟꓽ ꓥ꓿ ꓠꓴ ꓪꓽ ꓟꓲ ꓠꓬ ꓢꓯꓼ ꓟꓬ ꓕꓳ ꓶ ꓗꓪ ꓙꓳˍ ꓟ ꓑꓶꓸ ꓓꓴ ꓢꓯꓼ ꓟꓬ ꓕꓳ ꓶ ꓗꓪ ꓟꓲ ꓐꓳ ꓔ ꓟ ꓑꓶꓸ ꓓꓴ ꓗꓹ ꓛꓲ ꓠ ꓗꓹ ꓥ ꓐꓰ ꓬꓰ-ꓢꓴ ꓡꓰ ꓕꓱ ꓡꓱ ꓐꓯˍ ꓥ꓿ ꓶꓼ ꓓꓳ ꓫꓱꓹ ꓓꓳ ꓟꓲꓽ ꓗꓪ ꓪꓴ-ꓢ ꓬꓲ ꓐꓯ ꓘꓶꓽ ꓗꓪ ꓠ ꓡꓳꓹ ꓒꓵꓽ ꓛꓳ ꓢꓲ ꓡꓯꓼ ꓕꓲ ꓟꓲꓽ ꓬꓰ ꓙꓰ ꓢꓴ ꓬꓰ-ꓢꓴ ꓡꓰ ꓝꓲˍ ꓟ ꓡꓰ ꓐꓰ ꓕꓲ ꓡꓰ ꓚ ꓟꓸ ꓙꓰ ꓢꓴ ꓢꓯꓼ ꓟꓬ ꓕꓳ ꓶ ꓗꓪ ꓟꓲ ꓓꓯꓹ ꓥ ꓐꓰ ꓐꓳ ꓔ ꓡꓳ꓿ ꓮ ꓡꓲ ꓥ꓿ ꓳ ꓡꓱ ꓐꓯ ꓣꓳ ꓜꓴ ꓪꓴꓸ ꓐꓯ ꓟꓸ ꓒ ꓕꓲ ꓜꓴ ꓟ ꓓꓰ ꓢꓯꓼ ꓟꓬ ꓕꓳ ꓶ ꓗꓪ ꓟꓲ ꓓꓯꓹ ꓐ ꓟꓸ ꓒ ꓪꓴ ꓔꓶ ꓤꓲ ꓠꓲ ꓶꓼ ꓓꓳ ꓫꓱꓹ ꓓꓳ ꓟ ꓚꓬꓴ ꓫꓬ ꓠꓲ ꓠꓴ ꓪꓽ ꓕꓱ ꓡꓱ ꓓꓵꓽ ꓙ ꓐꓷˍ ꓥꓳ꓿ ꓣꓳ ꓟ 10 ꓕꓱ 14 ꓝꓲꓸ 15 ꓝꓲꓸ ꓗꓪ꓾ ꓣꓳ ꓟ ꓕꓳ ꓶ 10 ꓕꓱ 14 ꓝꓲꓸ 15 ꓝꓲꓸ ꓗꓪ ꓕꓱ ꓡꓱ ꓐꓯˍ꓿ ꓢꓯꓼ ꓟꓬ ꓝꓸ ꓟꓶ ꓠꓹ ꓟ ꓠꓬ ꓶꓼ ꓓꓳ ꓫꓱꓹ ꓓꓳ ꓑ ꓙꓽ ꓠ ꓗꓹ꓿ ꓶꓼ ꓓꓳ ꓫꓱꓹ ꓓꓳ ꓑ ꓙꓽ ꓠꓹ ꓟ ꓠꓬ ꓚ ꓢꓴ ꓝꓲ ꓠ ꓗꓹ꓿ ꓚ ꓢꓴ ꓝꓲ ꓗꓸ ꓘꓳꓽ ꓠꓹ ꓟ ꓠꓬ ꓔꓳꓹ ꓙ ꓢꓴ ꓙꓳ ꓠ ꓗꓹ꓿ ꓔꓳꓹ ꓙ ꓢꓴ ꓙꓳ ꓡ ꓠꓹ ꓟ ꓠꓬ ꓖꓪ ꓙꓱ ꓖꓪ ꓟꓴ ꓢꓴ ꓙꓳ ꓠ ꓔ꓿ ꓕꓱ ꓟꓬ ꓫꓵꓽ ꓟ ꓕꓲ ꓧꓶꓹ ꓬꓲ ꓕꓽ ꓢꓲ ꓟꓲ ꓠꓯ ꓑꓶꓸ ꓗꓪ ꓛꓲ ꓶꓼ ꓓꓳ ꓫꓱꓹ ꓓꓳ ꓚ ꓛꓲ ꓡꓰ꓿ ꓖꓳ ꓡꓱ ꓠꓬꓲ ꓶꓼ ꓓꓳ ꓫꓱꓹ ꓓꓳ ꓚ ꓛꓲ ꓠꓹ ꓟ ꓗꓪ ꓟꓲꓽ ꓗꓪ ꓠꓴ ꓐꓰ ꓥꓪ ꓑꓯꓹ ꓡꓯꓽ ꓘꓳˍ ꓕꓯ ꓢꓯꓼ ꓟꓬ ꓕꓳ ꓶ ꓗꓪ ꓟꓲ ꓓꓯꓹ ꓢꓴ ꓒꓬꓱꓼ ꓡꓳ꓿ ꓮꓸ ꓫꓵ ꓪꓴꓸ ꓠꓬꓲ ꓧꓶꓸ ꓕꓯ ꓣꓳ ꓟꓵꓽ ꓗꓪ ꓪꓴ-ꓢ ꓟꓸ ꓟꓲ ꓟꓽ ꓑ ꓙꓽ꓿ ꓚꓪ ꓟꓲ ꓠꓯ ꓚꓱꓸ ꓕꓲ ꓛꓱꓽ ꓗꓪ ꓚꓳ ꓝꓲ ꓩꓴ ꓡ ꓢꓲ ꓠꓲ ꓟꓲ-ꓫꓲ-ꓠꓯ-ꓣꓲ ꓐꓯ ꓕꓲ ꓜꓴꓻ ꓟ ꓮꓸ ꓠꓬ ꓢꓶꓽ ꓡꓰ ꓠꓶꓽ ꓠꓶꓽ ꓟꓶ ꓗꓴꓸ ꓪ ꓡꓰ ꓔꓳꓸ ꓫꓵꓽ ꓝꓲ ꓩꓴ ꓡ ꓕꓽ ꓣꓳ ꓥꓳꓽ ꓡꓰ ꓬꓲ ꓥꓳꓽ ꓡꓰ ꓣꓳ ꓟꓽ ꓢꓷꓸ꓾ ꓣꓳ ꓥꓳꓽ ꓡꓰ ꓬꓲ ꓟꓽ ꓢꓷꓸ ꓟ ꓗꓪ ꓪꓴ-ꓢ ꓐꓱ ꓶ ꓢꓯꓼ ꓟꓬ ꓔꓶ ꓢꓲ ꓠꓲ ꓩꓴ ꓩꓴ ꓡ ꓪ꓿ ꓠꓬꓲꓸ ꓟꓲ ꓣꓳ ꓦ ꓡꓱ ꓟꓶ ꓡ ꓕꓯꓽ ꓟ ꓠꓬ ꓪꓴꓸ ꓗꓪ ꓟꓸ ꓐ ꓡ ꓠꓹ ꓟ ꓟꓲ-ꓫꓲ-ꓠꓯ-ꓣꓲ ꓔꓯ ꓔꓳꓹ ꓙ ꓢꓴ ꓘꓴ ꓜꓲ ꓞꓳ ꓗꓪ ꓐꓰ ꓞꓲ ꓐꓱ ꓕꓲ ꓐꓱ ꓔꓲ ꓠꓲꓹ ꓡꓱ ꓕꓲ ꓡꓱ ꓠꓲꓹ ꓡꓱ ꓟ ꓔꓲ ꓓꓴ ꓔꓲ ꓢꓲ ꓠꓲ ꓗꓪ ꓐꓶꓽ ꓟꓵꓽ ꓗꓪ ꓙꓰ ꓢꓴ ꓕꓲ ꓣꓳ ꓟ ꓔꓯ ꓦ ꓐ ꓕꓲ ꓟ ꓡꓰ ꓕꓲ ꓟ ꓜꓽ ꓓꓴ ꓖꓶ ꓖꓪꓽ ꓓꓴ ꓖꓶ ꓣꓱꓽ ꓓꓴ ꓖꓶ ꓕꓱ ꓡꓱ ꓬꓰ ꓢ ꓠꓴ ꓖꓶ ꓶꓼ ꓓꓳ ꓫꓱꓹ ꓓꓳ ꓚ ꓔꓬ ꓥꓳ ꓡꓯ꓿ ꓕꓱ ꓡꓱ ꓑꓯꓹ ꓡꓯꓽ ꓘꓳ ꓔꓬ ꓥꓳ ꓡꓯꓽ ꓘꓳ ꓔꓬ ꓟ ꓥꓳ ꓡꓯ꓿ ꓠꓴ ꓬꓰ ꓔ ꓟ ꓗꓪ ꓐꓰ ꓠꓴ ꓒꓴ ꓗꓪ ꓐꓰ ꓜꓱꓽ ꓢꓲ ꓪꓸ ꓣꓳ ꓪꓸ ꓚ ꓠꓬꓹ ꓝꓲ ꓦ ꓡꓱ ꓡ ꓝꓲ ꓬꓲˍ ꓟꓲ ꓑꓯꓹ ꓟꓶ ꓣꓳˍ ꓟꓲ ꓕꓲ ꓠꓲꓹ ꓕꓲ ꓪꓺꓼ ꓑꓯꓹ ꓟꓶ ꓡꓰ ꓪ ꓡꓯ꓿ ꓟ-ꓕꓲ 10 ꓕꓱ 42 ꓝꓲ ꓗꓪ ꓟꓷꓽ ꓠꓷꓹ ꓝꓸ ꓢꓴ ꓔꓯ ꓬꓰ ꓙ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓐꓯ꓿ ꓟꓷꓽ ꓠꓷꓹ ꓝꓸ ꓢꓴ ꓠꓽ ꓫꓵꓽ ꓥ ꓡ꓿ ꓪꓴ-ꓢ ꓐꓯ ꓘꓶꓽ ꓙ ꓜꓲꓼ ꓡꓰ ꓠ ꓒꓶꓻ ꓟꓸ ꓖꓶ ꓢꓴ ꓥ ꓪ ꓐꓰ ꓙ ꓜꓲꓼ ꓠ ꓗꓹ ꓡꓳ꓿ ꓒꓲ-ꓡꓲ-ꓒꓲ 4 ꓕꓱ 3 ꓝꓲꓸ ꓗꓪ ꓒꓲ-ꓡꓲ-ꓒꓲ 4 ꓕꓱ 3 ꓝꓲꓸ ꓗꓪ ꓕꓱ ꓡꓱ ꓐꓳ ꓔ ꓡꓳ꓿ ꓚꓵ ꓚꓵ ꓥꓪ ꓐꓰ ꓕꓲ ꓛꓳ ꓔꓱꓹˍ ꓟ ꓟꓲꓽ ꓬꓰ ꓛꓳꓽ ꓒꓯꓹꓳ꓿ ꓜꓽ ꓟꓶ ꓜꓽ ꓕꓱ ꓠꓬꓲꓽ ꓣꓳ ꓔꓯ ꓬꓰ ꓙ ꓠꓹ ꓟ ꓠꓴ ꓔꓯˍ ꓟꓲ ꓓꓰꓽˍ ꓥꓳ꓿ ꓮ ꓡꓲꓳ ꓐꓯ ꓠꓬ ꓬꓲ ꓪꓽ ꓠꓽ ꓥꓪ ꓐꓰ ꓕꓲ ꓛꓳ ꓶꓼ ꓓꓳ ꓫꓱꓹ ꓓꓳ ꓟꓲꓽ ꓗꓪ ꓢꓯꓼ ꓕꓵꓼ ꓪꓴꓽ ꓧꓶ ꓢꓴ ꓥ ꓡꓳ꓿ ꓝꓮꓲ ꓗꓷ-ꓡꓲ-ꓟꓲ-ꓬ ꓐꓰ ꓠꓱꓸ ꓐꓯꓼ ꓟꓲꓽ ꓬꓰ ꓛꓳꓽ ꓒꓯꓹ ꓐꓴˍ ꓟꓲ ꓥꓪ ꓙꓳˍ ꓡꓳ꓿ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓡꓳ꓿ ꓒꓳ-ꓡꓳ ꓶꓼ ꓓꓳ ꓫꓱꓹ ꓓꓳ ꓚ ꓚꓪ ꓕꓯ ꓥ ꓟꓲ ꓒꓲ-ꓡꓲ-ꓒꓲ ꓢꓴ ꓔꓯ ꓐꓯ ꓖꓶˍ ꓟ ꓠꓬ ꓜꓽ ꓟꓶ ꓜꓽ ꓕꓱ ꓕꓱ ꓔꓯ ꓬꓰ ꓙ꓾ ꓜꓽ ꓟꓶ ꓜꓽ ꓕꓱ ꓕꓱ ꓠꓽ ꓠꓲ ꓥꓪ ꓐꓰ ꓕꓲ ꓪꓺꓼ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓴ ꓥ꓿ ꓗꓷ-ꓡꓲ-ꓟꓲ ꓕꓱ ꓕꓱ ꓠꓽ ꓠꓲ ꓠꓲꓹ ꓒꓵꓽ ꓠꓲꓹ ꓡꓱ ꓢꓲ ꓶꓼ ꓓꓳ ꓫꓱꓹ ꓓꓳ ꓟꓲꓽ ꓗꓪ ꓥꓪ ꓐꓰ ꓕꓲ ꓛꓳ ꓢꓯꓼ ꓕꓵꓼˍ ꓟ ꓑꓶꓸ ꓓꓴ ꓬꓲ ꓪꓽ ꓟꓬꓱ ꓠꓬ ꓢꓯꓼ ꓟꓬ ꓕꓳ ꓶ ꓗꓪ ꓐꓳ ꓔ ꓥ ꓐꓰ ꓕꓱ ꓡꓱ ꓐꓯ ꓖꓶˍ ꓐꓷˍ꓿ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓯꓼ ꓩꓴ ꓢꓴ ꓠꓬꓲꓸ ꓟꓲ ꓕꓱ ꓗꓪ ꓣꓳ ꓜꓲꓼ ꓞꓹ ꓟ ꓪꓴ-ꓢ ꓤ ꓠꓱ ꓐꓴ ꓥ ꓟꓲ ꓕꓱ ꓡꓱ ꓥꓳ꓿ ꓔꓲ ꓓꓴ ꓮꓽ ꓡꓳ ꓒꓴ ꓔꓲ ꓓꓴ ꓕꓲ ꓡꓰ ꓔꓲ ꓡ ꓕꓯ ꓕꓲ ꓒꓯꓼ ꓕꓲ ꓒꓯꓼ ꓔꓲ ꓕꓲ ꓞꓲ ꓠꓬꓲꓽ ꓞꓲ ꓔꓲ ꓳꓸ ꓟ ꓡꓰ ꓟ ꓜꓽ ꓓꓴ ꓥ꓿ ꓶꓼ ꓓꓳ ꓫꓱꓹ ꓓꓳ ꓟꓲꓽ ꓗꓪ ꓜꓽ ꓓꓴ ꓶꓼ ꓓꓳ ꓫꓱꓹ ꓓꓳ ꓟꓲꓽ ꓬꓰ ꓢꓴ ꓟ ꓜꓽ ꓓꓴ ꓥꓳ ꓡꓰ ꓞꓲ ꓐꓱ ꓕꓲ ꓐꓱ ꓔꓯꓹ ꓩꓴ ꓡ꓿ ꓳꓸ ꓟ ꓪꓴꓸ ꓗꓪ ꓠꓴ ꓐꓰ ꓥꓪ ꓠꓬ ꓝꓸ ꓡꓯꓽ ꓘꓳ ꓞꓹ ꓟ ꓠꓬꓲꓸ ꓟꓲ ꓥꓪ ꓠꓴꓽ ꓕꓱ ꓗꓪ ꓟꓸ ꓟꓲ ꓪꓸ ꓪꓸ ꓚ ꓐ ꓡ ꓟ ꓥ ꓟꓲ ꓮꓸ ꓫꓵ ꓗꓪ ꓙꓳ ꓚ ꓐ ꓡ ꓡ꓿ ꓧꓪꓽ ꓕꓲ ꓒꓳꓹ ꓗꓪ ꓓꓵꓽ ꓙ ꓢꓴ ꓕꓴꓸ ꓙ ꓢꓴ ꓒꓳ-ꓡꓳ ꓶꓼ ꓓꓳ ꓫꓱꓹ ꓓꓳ ꓟꓲꓽ ꓬꓰˍ ꓟ ꓥ ꓟꓲ ꓜꓽ ꓟꓶ ꓜꓽ ꓕꓲ ꓜꓴꓻ ꓟ ꓠꓲ ꓢꓲꓽ ꓢꓲ ꓬꓰ ꓙ ꓢꓲ ꓠꓲ ꓐꓯ ꓞꓲꓽ ꓞꓲꓽ ꓠ ꓔ ꓡ꓾ ꓛꓲ ꓠꓲ ꓑꓬꓱꓽ ꓠ ꓔ ꓡ꓿ ꓥ ꓠꓬ ꓧꓪꓽ ꓙꓲ ꓐꓴ ꓞꓲ ꓥ ꓠꓬ ꓕꓳ ꓶ ꓛꓬ ꓧꓪ ꓠ ꓔ ꓡ ꓮꓸ ꓫꓬ ꓙꓲ ꓟ ꓗꓪ ꓶꓼ ꓓꓳ ꓫꓱꓹ ꓓꓳ ꓟꓲꓽ ꓗꓪ ꓣꓱꓽ ꓬꓯꓼ ꓟ ꓗꓪ ꓬꓲꓻ ꓙ ꓟ ꓑꓶꓸ ꓓꓴ ꓕꓱ ꓕꓱ ꓠꓬ ꓤ ꓟꓶ ꓤ ꓕꓱ ꓕꓲ ꓜꓴ ꓟ ꓢꓯꓼ ꓟꓬ ꓕꓳ ꓶ ꓗꓪ ꓬꓲ ꓪꓽ ꓟꓲ ꓙꓳˍ ꓥ ꓐꓰ ꓒꓲ-ꓡꓲ-ꓒꓲ 4 ꓕꓱ 3 ꓝꓲ ꓠꓯꓸꓼ ꓗꓪ ꓕꓱ ꓡꓱ ꓐꓳ ꓫꓬ ꓐꓷˍ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓬꓰ ꓔꓬ ꓟ ꓥ ꓟꓲ ꓪꓴꓸ ꓕꓲ ꓛꓱꓽ ꓟ ꓗꓪ ꓪꓴꓸ ꓡꓰ ꓓꓵꓽ ꓙꓽ ꓢꓲ ꓠꓲ ꓬꓰ ꓔꓬ ꓕꓽ ꓣꓳ ꓥ ꓟꓲ ꓪꓴ-ꓢ ꓬꓲ ꓟꓲꓽ ꓗꓪ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳˍ ꓠꓬ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓯꓼ ꓩꓴ ꓢꓴ ꓠꓬ ꓬꓰ-ꓢꓴ ꓡꓰ 70 ꓣꓳ ꓟ ꓔꓯ ꓝꓲ ꓩꓴ ꓕꓯ ꓥ ꓟꓲ ꓠꓴ ꓪꓽ ꓠꓬ ꓥꓪ ꓠꓲ ꓝꓲˍ ꓟ ꓡꓰ ꓐꓰ ꓕꓱ ꓡꓱ ꓟꓸ ꓙꓰ ꓢꓲ ꓠꓲ ꓡꓽ ꓡ ꓟ ꓑꓶꓸ ꓓꓴ ꓠꓴ ꓪꓽ ꓟꓲ ꓠꓬ ꓢꓯꓼ ꓟꓬ ꓕꓳ ꓶ ꓗꓪ ꓓꓯꓹ ꓥ꓿ ꓖꓳ ꓡꓱ ꓠꓬꓲ ꓳꓸ ꓟ ꓑꓶꓸ ꓓꓴ ꓠꓴ ꓪꓽ ꓠꓬ ꓠꓲꓹ ꓟ ꓢ ꓢ ꓔꓬ ꓗꓹ ꓛꓲ ꓛꓲ ꓔꓬ ꓠꓲꓽ ꓠꓴ ꓪꓽ ꓔꓯ ꓙꓴˍ ꓟ ꓑꓶꓸ ꓓꓴ ꓕꓽ ꓗꓹ ꓛꓲ ꓢꓯꓼ ꓟꓬ ꓕꓳ ꓶ ꓗꓪ ꓟꓲ ꓐꓳˍ ꓟ ꓓꓰꓽ ꓣꓳ ꓚꓲˍ ꓥ꓿ ꓢꓯꓼ ꓟꓬ ꓕꓳ ꓶ ꓕꓱ ꓟ ꓠꓯꓸꓼ ꓗꓪ ꓟꓲ ꓓꓯꓹ ꓕꓽ ꓢꓲ ꓠꓲ ꓥꓳꓽ ꓗꓪ ꓦꓲ ꓗꓪ ꓛꓲ ꓓꓻ ꓟꓳꓸ ꓖꓶ ꓓꓴ 20 ꓕꓱ 15 ꓝꓲꓸ ꓗꓪ ꓡꓳꓸ ꓠꓬ ꓕꓯ ꓕꓱ ꓡꓱ ꓐꓯˍ ꓥ꓿ ꓢꓯꓼ ꓟꓬ ꓕꓳ ꓶ ꓗꓪ ꓟꓲ ꓟꓽ ꓙꓳ ꓢꓴ ꓥ ꓕ ꓑꓳꓸ ꓔꓯ ꓠꓬ ꓐꓬ ꓞꓹ ꓟ ꓡꓳ ꓐ ꓮꓸ ꓔꓳꓸ ꓬꓲꓹ ꓡꓴꓽ ꓐꓱ ꓗꓪ ꓡꓳ ꓧꓳꓽ ꓗꓷ ꓥꓳ ꓙꓳ꓿ ꓖꓳ ꓠꓬꓲ ꓠꓬꓲꓸ ꓟꓲ ꓟꓲ ꓠꓯ ꓗꓪ ꓣꓳ ꓚꓲˍ ꓟ ꓠꓬ ꓪꓴ-ꓢ ꓬꓲ ꓢꓯꓼ ꓟꓬ ꓕꓳ ꓶ ꓗꓪ ꓟꓲ ꓐꓳ ꓠꓹ ꓟ ꓕꓱ ꓟ ꓠꓬ ꓘꓶꓸ ꓣꓳ ꓚꓲ ꓫꓵꓽ ꓕꓲ ꓫꓵꓽ ꓥ ꓐꓷ ꓐꓰ ꓢꓷꓸ ꓠ ꓔ ꓥ꓿ ꓥ ꓪ ꓝꓮꓲ ꓕꓲ ꓧꓶ ꓟꓳꓸ ꓖꓶ ꓓꓴ 3 ꓕꓱ 5 ꓝꓲꓸ ꓗꓪ ꓡꓳꓸ ꓠꓬ ꓕꓯ ꓢ-ꓓꓲ ꓗꓪ ꓟ ꓘꓴ ꓜꓲ ꓞꓳ ꓔꓯ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓬꓱ ꓔꓯ ꓥꓪ ꓟꓽ ꓫꓵ ꓩꓴ ꓗꓷ꓿ ꓧꓪꓸ ꓡꓰ ꓐꓯˍ ꓟ ꓮꓸ ꓫꓵ ꓔꓯ ꓐꓯˍ ꓡ꓿ ꓧꓪꓸ ꓡꓰ ꓢꓴ ꓐꓯˍ ꓟ ꓠꓬ ꓮꓸ ꓫꓵ ꓗꓷ ꓡꓰ ꓥ ꓟꓲ ꓠꓲꓹ ꓫꓸ ꓓꓴ ꓙꓳ ꓥ ꓟꓲ ꓪꓴꓽ ꓧꓶ ꓓꓴ ꓙꓳ ꓥ ꓟꓲ ꓪꓴ-ꓢ ꓔꓯ ꓦ ꓡꓱˍ ꓟ ꓕꓶꓻ ꓕꓶꓻ ꓣꓱꓽ ꓔ ꓢꓴ ꓕꓶꓻ ꓕꓶꓻ ꓠꓬꓹ ꓔ ꓢꓴ ꓠꓬ ꓧꓪꓸ ꓡꓰ ꓢꓴ ꓥꓳ꓿ ꓟꓳꓸ ꓖꓶ ꓓꓴ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓕꓯ ꓠꓴ ꓠꓬ ꓫꓵꓻ ꓗꓪ ꓛꓲ ꓙꓵꓻ ꓠꓲꓹ ꓙꓳ꓿ ꓖꓳ ꓡꓱ ꓠꓬ ꓠꓴ ꓢꓯꓼ ꓟꓬ ꓪꓴꓸ ꓛꓴꓽ ꓠꓴ ꓔꓯ ꓖꓶˍ ꓥꓳ ꓐꓯˍ꓿ ꓢꓯꓼ ꓟꓬ ꓪꓴꓸ ꓛꓴꓽ ꓟꓶ ꓠꓹ ꓟ ꓠꓬ ꓢꓯꓼ ꓟꓬ ꓞꓷꓹ ꓡꓰ ꓕꓲ ꓠꓬꓲ ꓗꓪ ꓛꓲ ꓦ ꓡꓱ ꓙꓰ꓿ ꓢꓯꓼ ꓟꓬ ꓞꓷꓹ ꓕꓲ ꓠꓬꓲ ꓗꓪ ꓛꓲ ꓪꓴ-ꓢ ꓔꓯ ꓙꓵꓻ ꓔꓬ ꓦ ꓡꓱ ꓟ ꓚꓱꓹ ꓗꓪ ꓙꓵꓻ ꓠꓲꓹ ꓙ ꓖꓴ ꓗꓪ ꓕꓽ ꓧꓹ ꓗꓷ꓿ ꓪꓴꓸ ꓡꓰ ꓠꓬ ꓢꓯꓼ ꓟꓬ ꓪꓴꓸ ꓛꓴꓽ ꓟꓶˍ ꓥꓳ꓿ ꓖꓳ ꓟ ꓠꓬ ꓟꓲ ꓐꓳ ꓣꓳꓽ ꓠꓲ ꓐꓳ ꓐꓯˍ ꓟ ꓗꓪ ꓐꓰ ꓙꓻ ꓡꓯꓽ ꓘꓳˍ ꓕꓯ ꓕꓱ ꓡꓱ ꓥ ꓪ꓿ ꓟꓴꓽ ꓖꓪ 69 ꓕꓱ 28 ꓝꓲꓸ ꓗꓪ ꓕꓱ ꓡꓱ ꓐꓯˍ꓾ ꓪꓴ-ꓢ ꓠꓲ ꓐꓯˍ ꓟ ꓠꓬ ꓙꓵꓻ ꓫꓬꓹ ꓢꓴ ꓟꓬ ꓐꓰ ꓟꓽ ꓙꓵꓻ ꓫꓬꓹ ꓢꓴ ꓟꓲ ꓠꓬ ꓕꓳ ꓶ ꓕꓲ ꓑꓶꓸ ꓗꓪ ꓕꓽ ꓐꓳ꓿ ꓟꓽ ꓙꓲ ꓫꓬꓹ ꓢꓴ ꓟꓲ ꓠꓬ ꓕꓱ ꓕꓲ ꓑꓶꓸ ꓗꓪ ꓐꓳ꓾ ꓙꓲ ꓫꓬꓹ ꓢꓴ ꓟꓲ ꓠꓬ ꓕꓱ ꓕꓲ ꓑꓶꓸ ꓗꓪ ꓐꓳ ꓐꓯ ꓢꓲ ꓠꓲ ꓕꓱ ꓡꓱ ꓐꓱ ꓫꓬ ꓐꓷ꓿ ꓙꓲ ꓫꓬꓹ ꓢꓴ ꓐꓰ ꓟꓽ ꓙꓲ ꓫꓬꓹ ꓢꓴ꓾ ꓝꓴꓲ ꓬꓰ ꓢꓴ ꓐꓰ ꓝꓴꓲ ꓟꓽ ꓬꓰ ꓢꓴ ꓟꓲ ꓠꓬ ꓕꓽ ꓫꓳꓹ ꓡꓰ ꓢꓲ ꓮꓽ ꓟ ꓓ ꓮꓽ ꓟ ꓕꓳ ꓶ ꓬꓲ ꓑꓶꓸ ꓗꓪ ꓐꓳ꓿ ꓠꓬꓲꓸ ꓟꓲ ꓠꓴ ꓪꓴ-ꓢ ꓠꓲꓹ ꓡꓶꓽ ꓠꓯꓸꓼ ꓗꓪ꓾ ꓪꓴ-ꓢ ꓠꓲꓹ ꓒꓴˍ ꓟ ꓠꓯꓸꓼ ꓗꓪ ꓞꓳ ꓙꓳ ꓔꓬ ꓠꓬ ꓢꓯꓼ ꓟꓬ ꓕꓳ ꓶ ꓗꓪ ꓟꓲ ꓐꓳˍ ꓟ꓾ ꓙꓲ ꓫꓬꓹ ꓢꓴ ꓟꓲ ꓐꓳ ꓕꓳ ꓶ ꓗꓪ ꓟꓲ ꓐꓳ ꓪˍ ꓟ ꓥ ꓡꓳ꓿ ꓥ ꓠꓽ ꓪꓴ-ꓢ ꓠꓲꓹ ꓡꓶꓽ ꓟꓽ ꓛꓳ ꓘꓴꓽ ꓘꓴꓽ ꓠꓯ ꓠꓯ ꓝꓴꓲ ꓬꓰ ꓧꓹ ꓟꓽ ꓙꓲ ꓟ ꓠꓲꓹ ꓟ ꓠꓯꓸꓼ ꓗꓪ ꓬꓲ ꓖꓳ ꓧꓶꓸ ꓙꓳ ꓠꓲ ꓪꓴ-ꓢ ꓟꓽ ꓠꓲꓹ ꓒꓴ ꓕꓱ ꓡꓱ ꓫꓵꓽ ꓠꓴ ꓠꓯꓸꓼ ꓗꓪ ꓙꓳˍ ꓡ꓿ ꓕꓱ ꓡꓱ ꓙꓳˍ ꓥꓳ ꓐꓯ ꓠꓬ ꓢꓯꓼ ꓟꓬ ꓕꓳ ꓶ ꓟ ꓗꓪ ꓳꓸ ꓑꓶ ꓥ ꓗꓪ ꓠꓴ ꓔꓯ ꓟꓽ ꓐꓳ ꓡ꓿ ꓐꓯ ꓟꓴ ꓘꓶꓽ ꓠꓹ ꓟ ꓕꓳ ꓶ ꓗꓪ ꓐꓳ ꓡ ꓥꓳ꓿ ꓖꓳ ꓠꓬꓲ ꓟꓲ ꓐꓳ ꓣꓳ ꓠꓲ ꓐꓳ ꓐꓯˍ ꓟ ꓠꓬ ꓠꓴ ꓬꓰˍ ꓟ ꓑꓶꓸ ꓓꓴ ꓠꓴ ꓬꓰ ꓗꓷ ꓟ ꓡꓰ ꓐꓰ ꓪꓴ-ꓢ ꓡꓰ ꓠꓴ ꓔꓯ ꓐꓳ ꓖꓶ ꓡ ꓥꓳ ꓐꓯˍ ꓟ ꓬꓲ ꓟꓸ ꓟꓲ ꓥ ꓪ꓿ ꓥ ꓪ꓿ ꓟ-ꓕꓲ 5 ꓕꓱ 9 ꓝꓲꓸ ꓗꓪ ꓕꓱ ꓡꓱ ꓐꓯ ꓔ ꓥ꓿ ꓢꓴ ꓔꓯ ꓧꓳꓹ ꓡꓯꓽ ꓘꓳ ꓝꓲ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓔꓯ ꓠꓽ ꓪꓴ-ꓢ ꓤ ꓠꓱ ꓐꓰ ꓘꓴˍ ꓥꓳ ꓙꓳ꓿ ꓧꓳꓹ ꓡꓯꓽ ꓘꓳ ꓐꓯ ꓕꓯ ꓠꓬ ꓠꓬꓲꓽ ꓫꓵꓸ ꓡ ꓞꓳ ꓟꓽ ꓪꓽ ꓡꓯꓽ ꓘꓳˍ ꓟ ꓔꓯ ꓧꓳꓹ ꓡꓰ ꓠ ꓖꓪ ꓙꓱ ꓖꓶ ꓐ ꓡ ꓟ ꓖꓪ ꓙꓱ ꓠ ꓗꓹ꓿ ꓧꓳꓹ ꓡꓯꓽ ꓘꓳˍ ꓟ ꓕꓲ ꓠꓲꓹ ꓕꓲ ꓪꓺꓼ ꓪꓽ ꓡꓯꓽ ꓘꓳˍ ꓟ ꓔꓯ ꓠꓬꓲꓽ ꓐꓶꓽ ꓐꓶꓽ ꓡ ꓠ ꓧꓹ ꓡꓯꓽ ꓘꓳ ꓠꓹ ꓟ ꓠꓲꓹ ꓜꓳ ꓡꓯꓽ ꓘꓳ ꓠꓹ ꓟ ꓝꓮꓲ ꓡꓯꓼ ꓜꓳ ꓝꓮꓲ ꓢꓲ ꓠꓲ ꓠꓴ ꓔꓯ ꓕꓱ ꓐꓱ ꓠꓴ ꓔꓯ ꓠꓸ ꓑꓳ ꓜꓶꓸ ꓜꓶꓸ ꓛꓳ ꓗꓪ ꓣꓳ ꓐꓯ ꓠꓴ ꓕꓱ ꓡꓱ ꓕꓱ ꓡꓱ ꓜꓳ ꓝꓮꓲ ꓜꓳ ꓝꓮꓲ ꓢꓲ ꓠꓲ ꓬꓲ ꓪꓽ ꓠꓬꓲꓽ ꓟ ꓠꓲꓹ ꓜꓳ ꓪꓽ ꓧꓳ ꓠ ꓗꓹ ꓡ ꓟ ꓠꓬ ꓳꓸ ꓟ ꓠꓬ ꓠꓲꓽ ꓤ ꓠꓱ ꓕꓲ ꓛꓲ ꓗꓪ ꓐꓳ ꓩꓴ ꓡ꓿ ꓖꓳ ꓡꓱ ꓥ ꓟꓲ ꓠꓲꓹ ꓜꓳ ꓡꓯꓽ ꓘꓳˍ ꓟ ꓙꓵꓽ ꓔꓯ ꓕꓱ ꓡꓱ ꓪꓽ ꓡꓰ ꓠꓹ ꓟ ꓗꓪ ꓙꓱ ꓢꓲ ꓠꓲ ꓕꓲ ꓠꓲꓹ ꓕꓲ ꓪꓽ ꓒꓬꓱꓼ ꓡ ꓠꓹ ꓟ ꓬꓰ ꓢꓴ ꓠꓬ ꓪꓴ-ꓢ ꓤ ꓠꓱ ꓒꓬꓱꓼ ꓡ꓿ ꓳꓸ ꓟ ꓠꓬ ꓪꓴ-ꓢ ꓤ ꓠꓱ ꓕꓳ ꓶ ꓐꓳ ꓗꓷ ꓗꓪ ꓐꓳ ꓡ ꓐꓯˍ ꓟ ꓔꓯ ꓟꓳ ꓕꓽ ꓟꓲ ꓡꓲ ꓝꓲ ꓞꓳ ꓟ ꓡꓰ ꓟꓽ ꓞꓲ ꓟ-ꓕꓲ 5 ꓕꓱ 4 ꓝꓲꓸ ꓗꓪ ꓠꓲꓹ ꓥꓴ ꓢꓴ ꓠꓽ ꓶꓼ ꓙꓳ ꓫꓱꓹ ꓙꓳˍ ꓡꓳ꓿ ꓦ ꓗꓪ ꓟꓬ ꓐꓲ ꓓꓳ ꓢꓴ ꓠꓽ ꓶꓼ ꓙꓳ ꓫꓱꓹ ꓙꓳˍ ꓡꓳ ꓐꓯˍ꓿ ꓬꓰ-ꓢꓴ ꓡꓰ ꓪꓴꓻ ꓟꓸ ꓔ ꓕꓽ ꓪꓴꓸ ꓡꓰ ꓟꓸ ꓡ ꓥꓳ ꓡꓯ ꓥ꓿ ꓶꓼ ꓘꓶꓽ ꓛꓱꓹ ꓘꓶꓽ ꓗꓪ ꓟ-ꓕꓲ 5 ꓕꓱ 3 ꓝꓲ 4 ꓝꓲ ꓠꓯꓸꓼ ꓗꓪ ꓦ ꓗꓪ ꓠꓲꓹ ꓫꓸ ꓟꓬ ꓫꓸ ꓢꓴ ꓠꓬ ꓶꓼ ꓙꓳ ꓫꓱꓹ ꓙꓳˍ ꓡꓳ꓿ ꓠꓲꓹ ꓥꓴ ꓢꓴ ꓠꓽ ꓶꓼ ꓙꓳ ꓫꓱꓹ ꓙꓳˍ ꓡꓳ꓿ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ꓿ ꓕꓱ ꓟ ꓮꓸ ꓫꓵ ꓔꓯ ꓐꓯ ꓥ ꓐꓯ ꓕꓯ ꓠꓬ ꓥꓪ ꓠꓴꓽ ꓠꓬ ꓪꓴ-ꓢ ꓟꓲꓽ ꓙꓬ ꓗꓪ ꓛꓳ ꓐꓲ ꓡꓰ ꓟꓽ ꓘꓴ꓿ ꓥꓪ ꓠꓴꓽ ꓠꓬ ꓝꓴꓲ ꓙꓳ ꓢꓴ ꓥꓳ꓿ ꓕꓲ ꓫꓵꓽ ꓛꓳ ꓡꓰ ꓕꓲ ꓫꓵꓽ ꓛꓳ ꓗꓪ ꓟꓽ ꓓ꓿ ꓥꓪ ꓠꓴꓽ ꓠꓬ ꓟꓽ ꓒꓵꓽ ꓢꓴ ꓥꓳ ꓐꓰ ꓠꓲꓹ ꓟ ꓠꓯꓸꓼ ꓗꓪ ꓦ ꓗꓪ ꓟꓽ ꓐꓲ ꓜꓲꓼ ꓟ ꓡ ꓞꓳ ꓥꓳ ꓐꓰ ꓕꓱ ꓡꓱ ꓓꓵꓽ ꓙꓽ ꓠꓬ ꓪꓴ-ꓢ ꓗꓴꓷꓼ ꓠꓽ ꓬꓲ ꓪꓽ ꓔꓯꓸ ꓟ ꓥ ꓪ ꓙꓳ꓿ ꓳꓸ ꓟ ꓠꓬ ꓟꓴꓽ ꓗꓪ ꓕꓯꓽ ꓢꓲ ꓗꓪ ꓛꓲ ꓚꓱꓹ ꓥ ꓪ ꓐꓰ ꓕꓽ ꓟꓲ ꓡꓰ ꓝꓲ꓿ ꓝꓮꓲ ꓠꓬ ꓬꓳ-ꓦ 15 ꓕꓱ 20 ꓠꓯꓸꓼ ꓗꓪ ꓛꓱꓼ ꓡꓱꓼ ꓚ ꓟꓸ ꓟꓲ ꓗꓪ ꓓꓯꓹ ꓕꓯ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓓꓶꓽ ꓩꓴꓽ ꓗꓷ ꓢꓲ ꓡꓳꓽ ꓩꓴꓽ ꓗꓷˍ ꓥꓳ ꓐꓯˍ ꓥ꓿ ꓬꓲ ꓢꓶꓽ ꓓꓱꓼˍ ꓟ ꓡꓯꓼ ꓗꓸ ꓠꓬ ꓫꓬꓹ ꓔꓳ ꓫꓬꓹ ꓡꓲ ꓖꓶˍ ꓥꓳ꓿ ꓠꓬꓲꓸ ꓟꓲ ꓦ ꓡꓱ ꓢꓴ ꓐꓴ ꓕꓲ ꓘꓳꓼ ꓗꓸ ꓠꓯꓸ ꓕꓲ ꓘꓳꓼ ꓢꓲ ꓒꓽ ꓔꓯ ꓠꓲꓹ ꓠꓵˍ ꓟ ꓗꓪ ꓪꓴꓽ ꓡ꓿ ꓪꓴ-ꓢ ꓬꓲ ꓠꓲꓹ ꓒꓴˍ ꓟ ꓚꓱꓹ ꓚꓸ ꓟ ꓗꓪ ꓠꓲꓹ ꓒꓵꓽ ꓠꓲꓹ ꓡꓱ ꓡ꓿ ꓕꓱ ꓡꓱ ꓪꓴꓽ ꓡ ꓥꓳ ꓐꓯ ꓠꓬ ꓢꓯꓼ ꓟꓬ ꓝꓸ ꓟꓶ ꓢꓴ ꓪꓴ-ꓢ ꓤ ꓠꓱ ꓥ ꓡꓳ꓿ ꓬꓰ-ꓢꓴ ꓔꓯ ꓠꓳꓽ ꓞꓹ ꓟ ꓡꓯꓼ ꓗꓸ ꓥ ꓡꓳ꓿ ꓠꓳꓽ ꓞꓹ ꓟ ꓡꓯꓼ ꓗꓸ ꓔꓯ ꓠꓬ ꓫꓬꓹ ꓔꓳꓹ ꓖꓶ ꓢꓲ ꓠꓲ ꓪ ꓜꓲ ꓢꓯꓼ ꓙꓳ ꓡ ꓝꓸ ꓡꓳ꓿ ꓖꓳ ꓡꓱ ꓥ ꓟꓲ ꓮꓽ ꓠꓲꓹ ꓕꓲ ꓡꓯꓼ ꓞꓲ ꓠꓲꓹ ꓕꓲ ꓡꓯꓼ ꓠꓯꓸ ꓦꓬꓼ ꓞꓲ ꓡꓯꓼ ꓗ ꓑꓳꓸ ꓙꓶꓻ ꓡ ꓓꓴ ꓟꓽ ꓙꓳ꓾ ꓗ ꓑꓳꓸ ꓪꓴꓽ ꓡ ꓓꓴ ꓟꓽ ꓙꓳ ꓕꓽ ꓕꓲ ꓟ ꓥ ꓮꓸ ꓫꓵꓹ ꓟꓽ ꓥ ꓐꓯ ꓢꓲ ꓢꓱꓽ ꓩꓴ ꓡ꓿ ꓛꓱꓼ ꓡꓱꓼ ꓡꓯꓼ ꓗꓸ ꓔꓯ ꓝꓸ ꓡꓰˍ ꓟ ꓠꓬ ꓢꓯꓼ ꓟꓬ ꓝꓸ ꓟꓶˍ ꓟ ꓔꓯ ꓖꓴ ꓔꓬ ꓥꓳ꓿ ꓬꓰ-ꓢꓴ ꓔꓯ ꓝꓸ ꓡꓰ ꓠꓬ ꓢꓯꓼ ꓟꓬ ꓝꓸ ꓟꓶˍ ꓥꓳ꓿ ꓐꓹ ꓐ ꓐꓲ ꓢꓲꓽ ꓫꓬ ꓟ ꓟꓲ ꓗꓪ ꓐꓰ ꓗꓳ ꓓꓱ ꓔꓲ ꓠꓬ ꓢꓯꓼ ꓟꓬ ꓝꓸ ꓟꓶ ꓢꓴ ꓥꓳ꓿ ꓖꓳ ꓡꓱ ꓥ ꓟꓲ ꓕꓲ ꓗꓪ ꓙꓳ ꓪꓴꓽ ꓡ ꓟ ꓟꓽ ꓙꓳ꓿ ꓬꓲ ꓢꓶꓽ ꓕꓲ ꓢꓶꓽ ꓡꓰ ꓟꓽ ꓓꓱꓼ ꓡ꓿ ꓕꓲ ꓘꓳꓼ ꓦꓴ ꓠꓬ ꓬꓲ ꓖꓳ꓾ ꓠꓬꓲꓽ ꓘꓳꓼ ꓦꓴ ꓠꓬ ꓬꓲ ꓖꓳ ꓔ ꓒꓰꓼ ꓐꓯ ꓢꓲ ꓓꓶ ꓩꓴ ꓡ ꓓꓴ ꓬꓲ ꓟꓸ ꓟꓲꓽ ꓟ ꓕꓱ ꓡꓱ ꓙꓳˍ ꓥ꓿ ꓪꓴꓸ ꓠꓬꓲ ꓦ ꓗꓪ ꓪꓴꓽ ꓡ ꓟꓽ ꓘꓴ꓾ ꓦ ꓗꓪ ꓢꓷꓸ ꓓꓯ ꓡ ꓟꓽ ꓘꓴ꓾ ꓦ ꓗꓪ ꓪꓴꓽ ꓡ ꓠꓹ ꓟ ꓡ ꓡꓱꓼ ꓙꓳ ꓛꓲ ꓗꓪ ꓛꓲ ꓪꓴꓽ ꓠ ꓔ ꓥ꓿ ꓮ ꓡꓲꓳ ꓐꓯ ꓠꓬ ꓞꓳ ꓟꓳꓽ ꓠ ꓕꓲ ꓣꓳ ꓟ ꓡ ꓪꓴꓸ ꓒꓴ ꓪꓽ ꓡꓰ ꓒꓴ ꓬꓰ ꓦ ꓗꓪ ꓪꓴꓽ ꓡ ꓟꓽ ꓛꓲ ꓐꓷˍ ꓥꓳ꓿ ꓕꓽ ꓓꓵꓽ ꓙ ꓦ ꓗꓪ ꓟꓽ ꓐꓲ ꓜꓲꓼ ꓪꓴꓽ ꓡ ꓠ ꓗꓹ ꓡꓳ꓿ ꓫꓵꓻ ꓗꓪ ꓛꓲ ꓡꓱꓼ ꓙꓳ ꓛꓲ ꓬꓰ ꓗꓪ ꓛꓲ ꓪꓴꓽ ꓡ ꓠ ꓗꓹ꓿ ꓠꓲꓹ ꓟ ꓠꓯꓸꓼ ꓗꓪ ꓠꓲꓹ ꓢꓲꓽ ꓔ ꓟ ꓢꓴ ꓔꓯ ꓠꓲꓹ ꓟ ꓦꓶ ꓔꓬ ꓟ ꓬꓲ ꓫꓵꓽ ꓬꓲ ꓙꓵꓽ ꓢꓴ ꓔꓯ ꓠꓲꓹ ꓟ ꓠꓯ ꓔꓬ ꓟ ꓬꓲ ꓫꓵꓽ ꓬꓲ ꓙꓵꓽ ꓐꓯ ꓖꓴ ꓟꓽ ꓓ ꓡ ꓞꓳ ꓠꓲꓹ ꓟ ꓠꓯꓸꓼ ꓗꓪ ꓪꓴ-ꓢ ꓟꓽ ꓗꓹ ꓛꓲˍ ꓟ ꓕꓱ ꓡꓱ ꓫꓬꓼ ꓙꓰ ꓔꓯ ꓠꓬ ꓕꓲ ꓟ ꓗꓸ ꓠꓯꓸ ꓕꓲ ꓟ ꓞꓰꓻ ꓪꓴꓽ ꓢꓲ ꓙꓲˍ ꓟ ꓙꓲˍ ꓟ ꓪꓴꓽ ꓡ ꓝꓲ ꓠꓽ ꓟ ꓕꓱ ꓡꓱ ꓪꓴꓽ ꓡ ꓗꓴˍ ꓥꓳ ꓐꓯ ꓠꓬ ꓢꓯꓼ ꓟꓬ ꓕꓳ ꓶ ꓗꓪ ꓟꓲ ꓓꓯꓹ ꓢꓴ ꓪꓴ-ꓢ ꓤ ꓠꓱ ꓥ ꓪ ꓐꓰ ꓢꓯꓼ ꓖꓶ ꓠꓲꓹ ꓫꓸ ꓥꓳ꓿ ꓬꓰ-ꓢꓴ ꓖꓪꓽ ꓔ ꓢꓴ ꓬꓰ-ꓢꓴ ꓔꓯ ꓠꓬ ꓐꓴ ꓞꓶꓽ ꓖꓪꓽˍ ꓟ ꓡꓰ ꓐꓰ ꓖꓪꓽ ꓔ ꓢꓴ ꓠꓬ ꓪꓴ-ꓢ ꓤ ꓠꓱ꓿ ꓣꓳ-ꓟ 13 ꓕꓱ 14 ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓐꓴ ꓞꓶꓽ ꓖꓪꓽˍ ꓟ ꓡꓰ ꓐꓰ ꓖꓪꓽ ꓔ ꓙꓳ꓿ ꓕꓱ ꓡꓱ ꓮ ꓕꓯꓽ ꓟꓲ ꓬꓰ-ꓢꓴ ꓠꓲ ꓑꓲꓸ ꓕꓽ ꓝꓲ꓿ ꓖ-ꓡ-ꓕꓲ-ꓬ ꓕꓳ ꓶ 2 ꓕꓱ 20 ꓝꓲꓸ ꓗꓪ ꓡ ꓞꓳ ꓡꓱ ꓢꓲ ꓟꓶ ꓓꓴꓽ ꓟ ꓘꓶꓹ ꓗꓷ ꓕꓽ ꓬꓲ ꓡꓯꓼ ꓐꓵ ꓐꓵ ꓡ꓾ ꓬꓲ ꓒꓬꓽ ꓠꓱꓽ ꓡ꓾ ꓬꓲ ꓡꓰ ꓡꓰ ꓡ ꓕꓱ ꓡꓱ ꓔ ꓥꓳ ꓟꓽ ꓥ꓿ ꓖꓳ ꓡꓱ ꓠꓬ ꓕꓲ ꓟ ꓡꓰ ꓡ ꓕꓲ ꓟ ꓚꓵꓹ ꓧ꓾ ꓕꓲ ꓟ ꓡꓯꓸ ꓡ ꓕꓲ ꓟ ꓚꓵꓹ ꓧ꓿ ꓠꓬꓲꓸ ꓟꓲ ꓦ ꓡꓱ ꓢꓴ ꓒꓬꓱꓼ ꓡ ꓐꓯ ꓖꓶ ꓠꓲꓹ ꓟ ꓩꓴ ꓗꓴꓸ ꓢꓴ ꓥꓳ꓿ ꓣꓳ ꓜꓴꓻ ꓟ ꓖꓶ ꓠꓲꓹ ꓢꓲꓽ ꓠꓲꓹ ꓞꓰꓻ ꓗꓴꓸ꓾ ꓢꓴ ꓔꓯ ꓑꓱꓹ ꓡꓯꓽ ꓘꓳ ꓗꓴꓸ꓾ ꓐꓯ ꓡꓯꓽ ꓘꓳ ꓗꓴꓸ꓾ ꓕꓱ ꓟ ꓠꓬꓲ ꓢꓯꓼ ꓫꓵꓽ ꓢꓴ ꓘꓽ ꓚ ꓗꓴꓸ꓾ ꓢꓴ ꓡꓲ ꓪ ꓚ ꓗꓴꓸ꓾ ꓮꓸ ꓫꓵ ꓠꓽ ꓮꓸ ꓫꓵ ꓪꓴ-ꓢ ꓟꓽ ꓗꓹ ꓛꓲ ꓟ ꓬꓰ ꓗꓴꓸ ꓥ꓿ ꓟꓽ ꓓꓵꓽ ꓙꓽ ꓔ ꓓꓰꓽ ꓑꓹ ꓟ ꓗꓪ ꓬꓲ ꓟꓶꓸ ꓓꓴꓽ ꓟ ꓗꓪ ꓚꓳꓸ ꓠꓲ ꓬꓲ ꓜꓲꓻ ꓟ ꓘꓶꓽ ꓪꓴꓻ ꓖꓶ ꓠꓲ ꓣꓱꓻ ꓓꓳꓽˍ ꓡ ꓕꓽ ꓳꓸ ꓟ ꓪꓴꓸ ꓡꓰ ꓣꓱꓻ ꓓꓳꓽˍ ꓝꓲˍ ꓐꓯ꓿ ꓠꓴ ꓓꓵꓽ ꓙꓽ ꓠꓬꓲ ꓮ ꓕꓽ ꓣꓱꓻ ꓡ ꓕꓽ ꓘꓹ꓾ ꓮ ꓕꓽ ꓣꓱꓻ ꓡ ꓕꓽ ꓘꓹ꓿ ꓕꓱ ꓟ ꓥꓪ ꓟꓽ ꓠꓵ꓿ ꓐꓹ ꓐ ꓪꓴ-ꓢ ꓬꓲꓻ ꓙ ꓡꓯ꓾ ꓢꓲ ꓒꓽ ꓬꓲꓻ ꓙ ꓡꓯ꓾ ꓮ ꓡꓲ ꓥ ꓟꓲ ꓥꓪ ꓠꓽ ꓕꓱ ꓕꓲ ꓫꓵꓽ ꓟ ꓥꓪ ꓣꓱꓽ ꓠꓲꓹ ꓟꓽ ꓫꓸ ꓐꓯ ꓕꓽ ꓪꓴꓸ ꓕꓽ ꓣꓳ ꓔꓯ ꓫꓬꓼ ꓡꓰ ꓥꓳ ꓝꓮꓲ ꓡꓯꓼ ꓫꓵ ꓠꓲꓹ ꓟ ꓡꓶꓸ ꓡꓯꓼ ꓫꓵ ꓪꓴꓽ ꓡ꓿ ꓳꓸ ꓟ ꓠꓬ ꓪꓴ-ꓢ ꓤ ꓠꓱ ꓥ ꓪꓽ꓿ ꓬꓰ-ꓢꓴ ꓬꓲ ꓶꓻ ꓒꓬꓱꓽ꓾ ꓬꓰ-ꓢꓴ ꓬꓲ ꓠꓬꓲ ꓒꓬꓱꓽ ꓳ ꓡꓰ ꓮ ꓟꓶ ꓣꓳ ꓕꓲ ꓧꓪꓹ ꓧꓪꓹ ꓓꓶꓽ ꓡꓯꓽ ꓘꓳ ꓑ꓾ ꓓꓶꓽ ꓡꓯꓽ ꓘꓳ ꓑ ꓠꓽ ꓬꓲ ꓠꓬ ꓢꓶꓽ ꓡꓳ ꓡꓳ ꓐꓯ ꓠꓲ ꓠꓲꓹ ꓟ ꓙꓲ ꓛꓶꓽ ꓶꓻ ꓠꓬ ꓟ ꓠꓴ ꓩꓴꓽ ꓠꓬꓲ ꓮꓸ ꓠꓬꓲꓽ ꓮꓸ ꓥ ꓚꓴꓹ ꓡꓯꓽ ꓘꓳ ꓓꓴ ꓬꓰ ꓕꓽ ꓙꓵꓽ ꓡꓯꓽ ꓘꓳ ꓓꓴ ꓬꓰ ꓕꓽ ꓥ ꓥ ꓐꓯ ꓠꓲ ꓬꓲ ꓠꓬ ꓢꓶꓽ ꓘꓰꓸ ꓘꓰꓸ ꓐꓯ ꓔꓶ ꓡꓯꓽ ꓘꓳ ꓟ ꓡꓰ ꓐꓰ ꓕꓱ ꓡꓱ ꓔꓶ ꓧꓪ ꓡꓰ ꓥ ꓕꓲ ꓜꓲꓽ ꓕꓲ ꓠ ꓘꓴꓽ ꓟ ꓕꓲ ꓜꓲꓽ ꓪꓴꓸ ꓡꓰ ꓩꓴꓽ ꓧꓳ ꓠꓬ ꓪꓴꓸ ꓡꓰ ꓔ ꓕꓽ ꓠꓽ ꓫꓵꓽ ꓥ꓾ ꓠꓴ ꓔꓯ ꓛꓳꓽ ꓙꓳ ꓢꓴ ꓥꓳ꓾ ꓠꓴ ꓔꓯ ꓠꓻ ꓬꓲ ꓝꓲ ꓓꓴ ꓥꓳ꓿ ꓫꓬꓹ ꓪꓽ ꓠꓲ ꓠꓬꓲꓸ ꓟꓲ ꓠꓴ ꓢꓯꓼ ꓟꓽ ꓟ ꓣꓴꓽ ꓠꓲ ꓐꓯ ꓡ ꓕꓱ ꓡꓱ ꓗꓷ ꓝꓲꓸ ꓟ ꓓꓶꓽ ꓠꓲ ꓐꓯ ꓪꓽ ꓬꓲ ꓟꓸ ꓟꓲꓽ ꓟ ꓪꓴꓸ ꓡꓰ ꓙꓰ ꓠꓬꓲ ꓪꓴꓸ ꓡꓱ ꓫꓵꓽ ꓠꓬ ꓪꓴꓸ ꓡꓱ ꓫꓵꓽ ꓶꓻ ꓒꓬꓱꓽ꓿ ꓬꓰ-ꓢꓴ ꓶꓻ ꓒꓬꓱꓽ ꓠꓬ ꓪꓴꓸ ꓡꓰ ꓟꓽ ꓔ꓿ ꓢꓲ ꓒꓽ ꓬꓰ-ꓢꓴ ꓶꓻ ꓒꓬꓱꓽ ꓠꓬ ꓠꓴ ꓔꓯ ꓥꓪ ꓮꓽ ꓘꓶꓸ ꓫꓱꓸ ꓤ꓾ ꓠꓴ ꓔꓯ ꓥꓪ ꓮꓽ ꓘꓶꓸ ꓠꓲꓹ ꓠꓵ꓾ ꓠꓴ ꓠꓲꓹ ꓟ ꓮꓽ ꓘꓶꓸ ꓫꓸ ꓔ ꓐꓷ꓿ ꓬꓰ-ꓢꓴ ꓠꓯꓸꓼ ꓗꓪ ꓕꓱ ꓡꓱ ꓗꓹ ꓛꓲ ꓡꓯ꓿ ꓕꓱ ꓡꓱ ꓕꓱ ꓡꓱ ꓪꓴ-ꓢ ꓬꓲ ꓶꓻ ꓒꓬꓱꓽ ꓕꓱ ꓟ ꓠꓬ ꓠꓲꓹ ꓟ ꓢ ꓡꓰ ꓓꓴ ꓠꓲꓹ ꓠꓵ ꓡꓯꓽ ꓘꓳˍ ꓟ ꓶꓻ ꓒꓬꓱꓽ ꓕꓱ ꓟ ꓪ ꓜꓲ ꓬꓰ-ꓢꓴ ꓠꓯꓸꓼ ꓗꓪ ꓔꓯꓹ ꓕꓯ ꓕꓱ ꓡꓱ ꓐꓰ ꓠꓴ ꓖꓳ ꓓꓱ ꓗꓪ ꓐꓰ ꓕꓱ ꓡꓱ ꓡꓯꓸ ꓢꓯꓼ ꓬꓰ-ꓢꓴ ꓖꓪꓽ ꓔ ꓟ ꓟꓳꓻ ꓡꓰˍ ꓕꓯ ꓬꓰ-ꓢꓴ ꓤ ꓠꓱ ꓥꓳ꓾ ꓪꓴ-ꓢ ꓤ ꓠꓱ ꓥꓳ ꓐꓯˍ ꓟ ꓔꓯ ꓟꓳꓸ ꓕꓽ ꓟꓲ ꓡꓰ ꓝꓲ ꓠꓬꓲꓸ ꓟꓲ ꓟꓲ ꓠꓯ ꓗꓪ ꓢꓯꓸ ꓔꓯ ꓕꓯ ꓠꓵꓻ ꓠꓲꓹ ꓶꓻ ꓡꓯꓼ ꓡꓰ ꓐꓵ ꓐꓯˍ꓿ ꓠꓵꓻ ꓠꓲꓹ ꓶꓻ ꓡꓯꓼ ꓣꓳ-ꓟ 13 ꓕꓱ 8 ꓝꓲꓸ ꓗꓪ ꓠꓵꓻ ꓠꓲꓹ ꓶꓻ ꓡꓯꓼ ꓐꓵ ꓐꓯˍ ꓟ ꓠꓬ ꓮꓸ ꓫꓵ ꓔꓯ ꓐꓯˍ ꓡ꓿ ꓣꓳ-ꓟ 12 ꓕꓱ 20 ꓝꓲꓸ ꓗꓪ ꓠꓴ ꓔꓯ ꓛꓳꓽ ꓙꓳ ꓢꓴ ꓦꓰꓼ ꓟꓶˍ ꓕꓯ ꓬꓲ ꓔꓯ ꓖꓶ ꓞ꓾ ꓬꓲ ꓢꓲˍ ꓕꓯ ꓬꓲ ꓔꓯ ꓖꓶ ꓓꓴ ꓐꓯˍ꓿ ꓠꓴ ꓔꓯ ꓙꓲ ꓙꓲ ꓫꓸ ꓟꓳ ꓫꓸ ꓚꓬ ꓬꓰ ꓡ ꓢꓴ ꓟ ꓔꓯ ꓙꓲˍ ꓟ ꓬꓰ ꓖꓶ꓿ ꓳꓸ ꓟ ꓠꓬ ꓠꓵꓻ ꓠꓲꓹ ꓶꓻ ꓡꓯꓼ ꓐꓵˍ ꓟ ꓥꓳ꓿ ꓠꓵꓻ ꓠꓲꓹ ꓥꓪ ꓔꓯ ꓮꓸ ꓫꓵ ꓟꓽ ꓙꓲ ꓠꓹ ꓓꓰꓽ ꓬꓰ ꓡ꓿ ꓳ ꓡꓱ ꓥꓪ ꓬꓲ ꓔꓯ ꓙꓲˍ ꓟ ꓬꓰ ꓖꓶ꓿ ꓳ ꓟ ꓠꓬ ꓠꓵꓻ ꓠꓲꓹ ꓶꓻ ꓡꓯꓼ ꓐꓵ ꓢꓴ꓿ ꓳ ꓟ ꓠꓬ ꓪꓴ-ꓢ ꓤ ꓠꓱ ꓒꓬꓱꓼ ꓡꓳ ꓫꓵ꓿ ꓥ ꓪ꓿ ꓪꓴ-ꓢ ꓤ ꓠꓱ ꓠꓯꓸꓼ ꓗꓪ ꓠꓬ ꓠꓵꓻ ꓠꓲꓹ ꓠꓯꓸꓼ ꓗꓪ ꓓꓰꓽ ꓥ ꓪ꓿ ꓕꓱ ꓗꓪ ꓝꓮꓲ ꓟꓸ ꓒꓬꓽ ꓢꓴ ꓔꓯ ꓟꓽ ꓓ ꓠꓹ ꓟ ꓝꓲ ꓓꓴ 20 ꓕꓱ 26꓾ 29 ꓝꓲꓸ ꓗꓪ ꓡꓳꓸ ꓡꓳꓸ ꓠꓬ ꓕꓯ ꓬꓲ-ꓩꓴ-ꓢꓳ ꓗꓪ ꓟ ꓘꓴ ꓜꓲ ꓞꓳ ꓗꓪ ꓧꓳꓽ ꓢꓴ ꓟꓲꓽ ꓙ ꓟꓲꓽ ꓡꓳꓸ ꓢꓴ ꓔꓯ ꓘꓴꓻ ꓔꓯꓽ ꓡ ꓢꓲ ꓠꓲ ꓥ ꓙꓰ ꓗꓸ ꓠꓯꓸ ꓠꓬ ꓮ ꓣꓳ ꓔꓯ ꓟꓽ ꓫꓱꓸ ꓤ ꓟ ꓟꓸ ꓒꓬꓽ ꓢꓴ ꓡ ꓥꓳ꓿ ꓠꓴ ꓪꓽ ꓮ ꓡꓲ ꓕꓲ ꓣꓳ ꓢꓯꓼ ꓟꓬ ꓒꓲꓼ ꓬꓰˍ ꓟꓲ ꓥꓪ ꓙꓵꓻ ꓟꓽ ꓙꓳ꓿ ꓥꓪ ꓠꓽ ꓟꓸ ꓗꓷ ꓪ ꓐꓯ ꓦꓳ꓿ ꓗꓪ ꓠꓬꓲ ꓟꓸ ꓒꓬꓽ ꓢꓴ ꓔꓯ ꓟꓽ ꓠ ꓠꓹ ꓗꓶꓸ ꓧꓳꓽ ꓪꓴꓸ ꓙꓰˍ ꓟ ꓡꓯꓼ ꓗꓸ ꓢꓴ ꓟꓽ ꓙꓰ ꓙꓰ ꓪꓴ-ꓢ ꓐꓯ ꓘꓶ ꓔꓯ ꓔꓱꓹ ꓔꓱꓹ ꓦꓬꓼ ꓟ ꓡ ꓞꓳ ꓠꓬ ꓢꓯꓼ ꓟꓬ ꓕꓳ ꓶ ꓗꓪ ꓟꓲ ꓓꓯꓽ ꓢꓴ ꓥ ꓪ ꓐꓰ ꓬꓲ ꓪꓴꓸ ꓕꓲ ꓘꓶꓽ ꓠꓬ ꓕꓱ ꓟꓬ ꓫꓵꓽ ꓟ ꓠꓽ ꓠꓲ ꓠꓴ ꓠꓯꓸꓼ ꓗꓪ ꓕꓱ ꓟꓬ ꓫꓵꓽ ꓙꓳˍ ꓠꓬ ꓢꓯꓼ ꓟꓬ ꓕꓳ ꓶ ꓗꓪ ꓟꓬꓱ ꓙꓳ ꓢꓴ ꓐꓴ ꓪꓴ-ꓢ ꓤ ꓠꓱ ꓐꓴ ꓥ ꓪ꓿ ꓖꓳ ꓡꓱ ꓥ ꓟꓲ ꓠꓬꓲꓽ ꓘꓶꓽ ꓕꓲ ꓘꓶꓽ ꓗꓪ ꓡꓳꓸ ꓠꓬ ꓕꓯ ꓟꓲ ꓫꓵꓽ ꓩꓴ ꓗꓷ ꓟ ꓢꓯꓼ ꓟꓬ ꓕꓳ ꓶ ꓗꓪ ꓠꓴ ꓟꓲ ꓐꓳ ꓦ ꓖꓶ ꓟꓴꓽ ꓗꓪ ꓝꓲ ꓓꓴ ꓪꓴꓸ ꓪ ꓕꓽ ꓐꓳ ꓮꓽ ꓢꓳꓸ ꓡꓰ ꓫꓵꓽ ꓕꓶꓻ ꓩꓴ ꓧꓳ ꓡꓳꓽ ꓟꓯꓸ ꓟ ꓟꓯꓸ ꓩꓴ ꓕꓯ ꓡꓰ ꓬꓰ ꓡꓯ ꓐꓯ ꓪꓽ ꓡꓰ ꓐꓰ ꓗꓹ ꓟ ꓠꓬ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓝꓴꓲ ꓪꓴꓽ ꓓꓰ ꓡꓰ ꓐꓯˍ ꓟ ꓕꓱ ꓕꓲ ꓘꓶꓽ ꓠꓬ ꓫꓵꓻ ꓗꓪ ꓛꓲ ꓠꓲꓹ ꓟ ꓟꓽ ꓡꓶꓸ ꓐꓯˍ ꓟ ꓬꓲ ꓟꓸ ꓟꓲꓽ ꓥ ꓡꓳ꓿ ꓬꓴ-ꓓ ꓥ ꓟꓲ ꓫꓵꓻ ꓗꓪ ꓛꓲ ꓠꓲꓹ ꓟ ꓟꓽ ꓡꓶꓸ ꓘꓶꓽ ꓛꓲ ꓔꓲ ꓫꓵ ꓘꓶꓽ ꓛꓲ ꓔꓳꓹ ꓫꓵ ꓓꓴ ꓟ ꓥ ꓪ꓿ ꓝꓴꓲ ꓪꓴꓽ ꓓꓰ ꓡꓰ ꓐꓯˍ ꓠꓬ ꓦꓯꓸ ꓠꓲꓹ ꓠꓬ ꓮ ꓡꓲ ꓟ ꓔꓯ ꓡꓲ ꓙꓵꓽ ꓡ꓾ ꓝꓴꓲ ꓠꓬ ꓮ ꓡꓲ ꓟ ꓔꓯ ꓡꓲ ꓪꓴꓽ ꓡ꓿ ꓖꓳ ꓡꓱ ꓥꓶ ꓕꓽ ꓪꓴꓽ ꓓꓰ ꓡꓰ ꓢꓲ ꓠꓲꓹ ꓞ ꓠꓽ ꓩꓴ ꓠꓲꓹ ꓞ ꓠꓲꓽ ꓟ ꓡꓶꓸ ꓠꓲꓹ ꓞ ꓓꓵꓽ ꓙ ꓒꓳꓹ ꓬꓲꓼ ꓡꓯ ꓓꓵꓽ ꓙ ꓡꓲꓽ ꓡ ꓗꓴˍ ꓠꓬ ꓪꓴ-ꓢ ꓠꓬ ꓠꓴ ꓔꓯ ꓢꓯꓼ ꓟꓬ ꓝꓸ ꓖꓶˍ ꓥꓳ꓿ ꓖꓳ ꓡꓱ ꓥ ꓟꓲ ꓝꓴꓲ ꓪꓴꓽ ꓓꓰ ꓡꓰ ꓕꓯ ꓫꓵꓻ ꓟ ꓒꓬꓱꓼ ꓡꓳ꓿ ꓫꓵꓻ ꓗꓪ ꓛꓲˍ ꓟꓲ ꓠꓲꓹ ꓟ ꓟꓽ ꓡꓶꓸ꓿ ꓟꓴꓽ ꓗꓪ ꓛꓲ ꓖꓶ ꓫꓵꓽ ꓪꓴꓻ ꓕꓱ ꓟ ꓠꓽ ꓠꓲꓹ ꓧꓶꓽ ꓔꓲ ꓕꓱ ꓧꓳꓽ ꓢꓲꓽ ꓓꓴ ꓥ ꓐꓯꓳ ꓫꓵꓽ ꓞꓳ ꓤ ꓖꓶ ꓮꓽ ꓘꓶꓹ ꓑ ꓙꓽ꓿ ꓟꓸ ꓒ ꓪꓴ-ꓢ ꓟꓲꓽ ꓬꓰ ꓢꓴ ꓜꓴꓽ ꓟ ꓛꓳꓽ ꓙꓳ ꓡꓯꓽ ꓘꓳ ꓢꓲ ꓠꓲ ꓟꓸ ꓒ ꓢꓴ ꓟꓸ ꓒ ꓓꓯꓽ ꓧꓳ ꓔ ꓖꓽ ꓖꓶ ꓓꓴ ꓟꓽ ꓙꓳˍ ꓟ ꓫꓵꓻ ꓡꓰ ꓟꓽ ꓖꓽ ꓖꓶ ꓢꓯꓸ ꓡꓰ ꓟꓽ ꓖꓽ ꓖꓶ ꓟꓴꓽ ꓗꓪ ꓛꓲ ꓕꓽ ꓖꓶ ꓠꓲ ꓫꓵꓽ ꓪꓴꓻ ꓕꓱ ꓟ ꓙꓲ ꓙꓲ ꓩꓴ ꓢꓲꓽ ꓓꓴ ꓥ ꓕꓱ ꓡꓱ ꓐꓯˍ ꓟ ꓪꓴꓸ ꓡꓲ ꓔꓲ ꓠꓲ ꓔ ꓥꓳ ꓐꓯ ꓟꓯꓼ ꓬꓰ ꓢꓯꓼ ꓟꓬ ꓚꓱꓹ ꓗꓪ ꓖꓲ ꓡ ꓚꓵ ꓕꓽ ꓫꓸ ꓟꓲ ꓣꓳ ꓟꓲ ꓮꓽ ꓠꓲꓹ ꓫꓵ ꓠꓲꓹ ꓪꓴꓸ ꓦ ꓡꓱ ꓕꓽ ꓐꓳ ꓦ ꓖꓶ ꓠꓲ ꓪꓴꓸ ꓕꓽ ꓫꓵꓽ ꓩꓴ ꓗꓷ ꓪ ꓐꓯ ꓟ ꓕꓽ ꓟꓲ ꓡꓲ ꓝꓲ ꓟ-ꓕꓲ 24 ꓕꓱ 45꓾ 51 ꓝꓲꓸ ꓗꓪ ꓪꓴ-ꓢ ꓚꓳ ꓑꓸ ꓐꓴ ꓢꓯꓼ ꓡꓯꓽ ꓘꓳˍ ꓙꓳ꓿ ꓢꓲ ꓒꓽ ꓬꓲ ꓚꓳ ꓑꓸ ꓐꓴ ꓢꓯꓼ ꓡꓯꓽ ꓘꓳˍ ꓥ ꓐꓯˍ꓿ ꓥꓪ ꓢꓲ ꓒꓽ ꓠꓲꓹ ꓞ ꓟꓽ ꓡ ꓐꓯ ꓢꓲ ꓠꓲ ꓢꓯꓼ ꓡꓯꓽ ꓘꓳ꓿ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓿ ꓪꓴ-ꓢ ꓚꓳ ꓑꓸ ꓐꓯˍ ꓟ ꓠꓬ ꓪꓴ-ꓢ ꓟꓲꓽ ꓣꓱꓽ ꓢꓴ ꓓꓰꓽ ꓙꓳ ꓟ ꓟꓸ ꓟꓲ ꓒꓶꓻ ꓡꓯꓽ ꓘꓳ ꓢꓲ ꓠꓲ ꓕꓲ ꓐꓱ ꓟ ꓡ ꓔ ꓔ ꓒꓶ꓾ ꓕꓲ ꓐꓱ ꓟ ꓡ ꓔꓲꓸ ꓔꓲꓸ ꓒꓶ ꓢꓲ ꓠꓲ ꓟꓽ ꓧꓳꓹ ꓟꓽ ꓪꓽ ꓡꓯꓽ ꓘꓳˍ ꓟ ꓕꓱ ꓡꓱ ꓙꓳ ꓡꓳ꓿ ꓪꓴꓸ ꓕꓽ ꓬꓲ ꓢꓲ ꓒꓽ ꓠꓲꓹ ꓞ ꓡ ꓢꓲ ꓠꓲ ꓮ ꓡꓲ ꓔ ꓙꓳ ꓐꓯ ꓕꓲ ꓘꓶꓽ ꓵ ꓢꓯꓼ ꓠꓲ ꓟ-ꓕꓲ 24 ꓕꓱ 24 45 ꓦꓲ ꓢꓲ ꓒꓽ ꓡꓰ ꓦꓲ ꓗꓪ ꓔꓬ ꓟ ꓡ ꓞꓳ ꓔꓯ ꓙꓵꓽ ꓠꓹ ꓟ ꓟꓲꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓚꓳ ꓑꓸˍ ꓟ ꓥ ꓡ꓿ ꓦꓲ ꓗꓪ ꓟ ꓚꓳ ꓑꓸ ꓐꓴ ꓔꓯ ꓙꓵꓽ ꓢꓲ ꓬꓲ ꓪꓽ ꓔꓯ ꓜꓻ ꓜꓽ ꓝꓲꓸ ꓗꓪ ꓜꓻ ꓑꓶ ꓶꓼ ꓤ ꓢꓴ ꓖꓳ ꓟ ꓥꓳ꓿ ꓬꓲ ꓢꓲ ꓒꓽ ꓡ ꓠꓬ ꓕꓱ ꓡꓱ ꓬꓰ ꓔꓬ ꓟ ꓔꓯ ꓟꓳꓻˍ ꓠꓬ ꓬꓲ ꓚꓳ ꓑꓸ ꓖꓳ ꓟ ꓠꓽ ꓶꓼ ꓙꓳ ꓫꓱꓸ ꓙꓳˍ ꓡꓳ꓿ ꓥꓪ ꓠꓴ ꓪꓽ ꓔꓯ ꓐꓯ ꓖꓶˍ ꓠꓬꓲ ꓦꓲ ꓢꓲ ꓒꓽ ꓬꓲ ꓙꓳˍ ꓟ ꓥ ꓕ ꓑꓳꓸ ꓖꓳ ꓕꓲ ꓣꓳ ꓔꓯ ꓙꓵꓽ ꓢ ꓥꓳ꓿ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓽ ꓬꓲꓼ ꓢ ꓐꓰ ꓕꓲ ꓪꓺꓼ ꓜꓽ ꓠꓬꓲ ꓓꓳꓽ ꓠꓬꓲ ꓬꓰˍ ꓕꓯ ꓠꓽ ꓬꓲ ꓟꓽ ꓓꓵꓽ ꓙꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓰ ꓡꓰˍ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢ ꓐꓰ ꓕꓲ ꓪꓺꓼ ꓐꓱ ꓗꓷ ꓥꓳ꓿ ꓖꓳ ꓗꓪ ꓥꓳ ꓠꓬꓲ ꓢꓲꓽ ꓢꓲ ꓠꓬꓲ ꓗꓷ ꓡꓰˍ ꓥꓳ꓿ ꓪꓴ-ꓢ ꓟꓲꓽ ꓣꓱꓽ ꓢꓴ ꓚꓳ ꓑꓸ ꓐꓯ ꓠꓬ ꓪꓴꓸ ꓫꓵꓽ ꓔꓯ ꓐꓯˍ ꓥꓳ꓿ ꓟꓽ ꓧꓳꓹ ꓟꓽ ꓪꓽ ꓡꓯꓽ ꓘꓳ꓾ ꓓꓶꓽ ꓡꓯꓽ ꓘꓳ꓾ ꓢꓯꓼ ꓡꓯꓽ ꓘꓳ꓾ ꓑꓱꓹ ꓡꓯꓽ ꓘꓳ꓾ ꓕꓽ ꓡꓯꓽ ꓘꓳ꓾ ꓕꓱ ꓡꓱ ꓔ ꓟ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓛꓲ ꓛꓲ ꓡꓯꓼ ꓛꓲ ꓐꓯˍ ꓟ ꓠꓬ ꓡꓯꓼ ꓒꓯꓹ ꓡꓰ ꓞꓳ꓾ ꓛꓲ ꓒꓯꓹ ꓡꓰ ꓞꓳ ꓐꓯˍ ꓟ ꓬꓲ ꓟꓸ ꓟꓲꓽ ꓥꓳ꓿ ꓠꓱ ꓫꓱ ꓟꓸ ꓐꓯˍ ꓟ ꓠꓬ ꓛꓬꓽ ꓟꓵꓽ ꓥꓳ꓿ ꓕꓱ ꓡꓱ ꓗꓪ ꓡꓳ ꓩꓴ ꓡ ꓥꓳ ꓙꓳ꓿ ꓕꓱ ꓟ ꓠꓬ ꓣꓳ ꓢꓯꓼ ꓡꓯꓽ ꓘꓳ ꓠꓹ ꓟ ꓟꓲ ꓣꓳ ꓡꓰ ꓬꓰ ꓥ ꓟꓽ ꓢꓯꓼ ꓡꓯꓽ ꓘꓳ ꓐꓯˍ ꓟꓲ ꓠꓴ ꓔꓯ ꓓꓻ ꓥꓳ꓿ ꓕꓱ ꓟ ꓢꓯꓼ ꓠꓬ ꓤ ꓐꓯˍ ꓟꓲ ꓠꓴ ꓠꓲꓹ ꓟ ꓗꓪ ꓠꓴ ꓔꓯ ꓓꓻ꓿ ꓠꓴ ꓬꓰˍ ꓟ ꓡꓰ ꓐꓰ ꓠꓴ ꓬꓰ ꓗꓷ ꓟ ꓡꓰ ꓐꓰ ꓪꓴ-ꓢ ꓠꓴ ꓔꓯ ꓝꓱꓹ ꓖꓶ ꓡ ꓟ ꓥ ꓪ꓿ ꓖꓳ ꓠꓬꓲ ꓢꓯꓼ ꓡꓯꓽ ꓘꓳ ꓟꓽ ꓧꓳꓹ ꓟꓽ ꓪꓽ ꓡꓯꓽ ꓘꓳ ꓠꓲꓹ ꓟ ꓗꓷ ꓡꓯꓽ ꓘꓳ ꓠꓲꓹ ꓟ ꓠꓯ ꓡꓯꓽ ꓘꓳˍ ꓠꓬ ꓟꓴꓽ ꓗꓪ ꓛꓲ ꓚꓱꓹ ꓟꓽ ꓙꓳ꓿ ꓟ-ꓕꓲ 6 ꓕꓱ 14 ꓝꓲ ꓗꓪ ꓠꓴ ꓬꓲꓼ ꓠꓴ ꓠꓬꓲ ꓚꓬ ꓡ ꓟ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓔꓯ ꓟꓽ ꓖꓼ ꓖꓶ ꓡ꓿ ꓕꓲ ꓐꓱ ꓠꓽ ꓠꓲꓹ ꓟ ꓗꓷ ꓧꓳꓽ ꓢꓲ ꓠꓲ ꓕꓲ ꓣꓳ ꓪꓽ ꓘꓴ ꓠꓬ ꓙꓬ ꓐꓯ ꓥ ꓟꓽ ꓙꓰ꓿ ꓠꓬꓲ ꓟꓲ ꓬꓲ ꓙꓬ ꓢ ꓔꓯ ꓛꓬ ꓠꓬꓲ ꓤ ꓬꓲ ꓙꓬ ꓐꓯ ꓥ ꓙꓰ ꓟꓽ ꓢꓱ꓿ ꓕꓯ ꓫꓵ ꓠꓲꓹ ꓟ ꓙꓳ꓿ ꓪꓽ ꓘꓴ ꓬꓲ ꓔꓲ ꓦꓲ ꓟ ꓗꓪ ꓬꓲ ꓘꓴ ꓤ ꓐꓯ ꓥ ꓔꓲ ꓗꓪ ꓟꓴ ꓘꓴ ꓠꓬꓲ ꓕꓲ ꓦꓲ ꓟ ꓗꓪ ꓢꓲ ꓘꓴ ꓬꓰ ꓐꓯ ꓗ ꓠꓬ ꓟꓴꓽ ꓗꓪ ꓛꓲ ꓛꓲ ꓫꓬꓹ ꓡ꓿ ꓞꓳ ꓤ ꓥꓪ ꓔꓯ ꓟꓽ ꓘꓳ ꓣꓴ ꓡ ꓡꓰ ꓪꓴ-ꓢ ꓘꓳ ꓣꓴ ꓡ ꓐꓰ ꓠꓲ ꓦ ꓡꓱ ꓐꓳ ꓫꓵ ꓗ ꓠꓬ ꓠꓴ ꓬꓲꓼ ꓠꓴ ꓠꓬꓲ ꓛꓬꓼ ꓡ ꓟ ꓔꓯ ꓠꓴ ꓡꓰ ꓟꓽ ꓖꓼ ꓖꓶ꓾ ꓪꓴ-ꓢ ꓡꓰ ꓠꓴ ꓔꓯ ꓟꓽ ꓖꓼ ꓖꓶ ꓡ꓿ ꓮꓽ ꓔꓳ ꓡꓰ ꓥꓳ꓿ ꓖꓳ ꓡꓱ ꓫꓵꓽ ꓠꓬ ꓢꓯꓼ ꓟꓬ ꓕꓳ ꓶ ꓗꓪ ꓟꓲ ꓟꓽ ꓓꓯ ꓥ ꓪ꓿ ꓬꓲ-ꓫꓲ-ꓚꓰ 33 ꓕꓱ 12 ꓝꓲꓸ ꓗꓪ꓾ ꓬꓲ-ꓫꓲ-ꓚꓰ 33 ꓕꓱ 12 ꓝꓲꓸ ꓗꓪ ꓕꓱ ꓡꓱ ꓐꓳ ꓔ ꓡꓳ꓿ ꓡ ꓞꓳ ꓮ ꓐꓲꓳ꓾ ꓠꓴ ꓕꓲ ꓫꓵꓽ ꓢꓴ ꓔꓯ ꓕꓱ ꓡꓱ ꓐꓯ ꓖꓶ ꓢꓰꓽ꓿ ꓞꓳ ꓙꓵꓻ ꓕꓲ ꓣꓳ ꓝꓴꓲ ꓬꓰ ꓐꓷˍ ꓠꓬ ꓧꓶꓸ ꓕꓯ ꓬꓲ ꓬꓰ ꓗꓷ ꓟ ꓡꓰ ꓬꓲ ꓔꓯ ꓚꓬꓴ ꓟꓽ ꓐ ꓡ꓿ ꓝꓴꓲ ꓬꓰ ꓢꓴ ꓖꓳ ꓕꓲ ꓣꓳ ꓓꓵꓽ ꓙ ꓒꓳꓹ ꓬꓲꓼ ꓡ ꓠꓬ ꓬꓲ ꓝꓴꓲ ꓑꓶꓸ ꓓꓴ ꓬꓲ ꓔꓯ ꓟꓽ ꓟꓸ ꓙ꓿ ꓝꓮꓲ ꓙꓲ ꓫꓬꓼ ꓢꓴ ꓕꓲ ꓣꓳ ꓒꓳꓹ ꓬꓲꓼ ꓙꓰ ꓢꓲ ꓝꓴꓲ ꓬꓰ ꓚꓰ ꓐꓷˍ ꓠꓬ ꓬꓲ ꓔꓯ ꓟꓽ ꓢꓯꓸ ꓔꓬ ꓝꓲ꓿ ꓮ ꓡꓲ ꓥ ꓟꓲ ꓒꓳꓹ ꓙꓰ ꓒꓳꓹ ꓡ ꓗꓽ ꓠꓹ ꓟ ꓑꓶꓸ ꓓꓴ ꓞꓳ ꓤ ꓔꓯ ꓕꓱ ꓡꓱ ꓐꓯˍ ꓟ ꓥꓳ꓿ ꓧꓶꓸ ꓕꓯ ꓗꓳꓸ ꓡ ꓟ ꓗꓪ ꓠꓬ ꓦ ꓡꓱ ꓐꓳ ꓠ ꓬꓰ ꓡꓰ ꓬꓰ꓿ ꓬꓲ ꓟꓶꓽ ꓗꓪ ꓦ ꓡꓱ ꓟꓽ ꓐꓳ ꓡ ꓕꓽ ꓠꓬꓲ ꓟ ꓔꓯ ꓟꓽ ꓢꓪꓸ꓿ ꓕꓱ ꓬꓲ ꓟꓶꓽ ꓟ ꓔꓯ ꓢꓪꓸ ꓥꓳ꓿ ꓙꓲ ꓫꓬꓼ ꓢꓴ ꓒꓳꓹ ꓙꓰˍ ꓠꓬ ꓧꓶꓸ ꓕꓯ ꓙꓲ ꓫꓬꓼ ꓟ ꓠꓬ ꓬꓰ ꓡꓰ ꓬꓰ꓿ ꓬꓲ ꓟꓶꓽ ꓟ ꓔꓯ ꓢꓪꓸ꓾ ꓥꓶˍ ꓟ ꓔꓯ ꓢꓪꓸ꓿ ꓞꓳ ꓥꓶꓸ ꓡ ꓞꓳ ꓟꓽ ꓙꓲ ꓡ ꓞꓳ ꓟ ꓮ ꓠꓬ ꓟꓽ ꓙꓲˍ ꓥ ꓟꓲ ꓬꓲ ꓟꓶꓽ ꓡꓳꓹ ꓡ ꓕꓽ ꓪꓴ-ꓢ ꓚꓱꓹ ꓗꓪ ꓚ ꓡ ꓦ ꓡꓱ ꓡ ꓔ ꓑꓳꓸ ꓒꓳꓹ ꓬꓲꓼ ꓡ ꓠꓬ ꓠꓬꓲ ꓧꓶꓸ ꓕꓯ ꓬꓰ ꓗꓷ ꓟ ꓔꓯ ꓟꓽ ꓢꓪꓸ ꓪꓴꓽ ꓙꓳ꓿ ꓮꓸ ꓫꓵ ꓪꓴꓸ ꓠꓬꓲ ꓥ ꓡ ꓡꓯꓼ ꓕꓲ ꓬꓰˍ ꓟ ꓔꓯ ꓡꓰ ꓢꓪꓸ ꓥ ꓐꓯˍ ꓟ ꓥ ꓡꓳ꓿ ꓠꓴ ꓢꓯꓼ ꓟꓬ ꓞꓷꓹ ꓬꓰ ꓕꓲ ꓠꓬꓲ ꓟ ꓗꓪ ꓠꓴ ꓮ ꓡꓲ ꓬꓰ ꓢꓲ ꓞꓷꓹ ꓬꓰˍ ꓡ꓿ ꓳꓸ ꓟ ꓔꓯ ꓪꓴ-ꓢ ꓚꓲꓸ ꓚ ꓡ ꓥꓳ꓿ ꓦ ꓡꓱ ꓡꓱ ꓞꓷꓹ ꓬꓰ ꓠꓬ ꓢꓯꓼ ꓟꓬ ꓗꓪ ꓝꓴꓲ ꓟꓽ ꓬꓲꓸ ꓬꓲ ꓝꓴꓲ ꓪꓴꓽ ꓓꓰ ꓡꓰ ꓢꓲ ꓠꓲꓹ ꓟ ꓟꓽ ꓡꓶꓸ ꓡꓶꓸ ꓞꓷꓹ ꓬꓰ ꓠꓬ ꓮꓽ ꓔꓳˍ ꓡꓰ ꓐꓯ ꓥꓳ꓿ ꓠꓴ ꓟꓲ ꓗꓪ ꓐꓰ ꓓꓰꓽ ꓖꓼ ꓠꓬꓲ ꓟꓸ ꓟꓲ ꓚ ꓠꓬꓲ ꓐꓯˍ ꓟꓲ ꓮꓽ ꓔꓳˍ ꓡꓰ ꓥꓳ꓿ ꓟꓳꓸ ꓖꓶ ꓓꓴ ꓕꓳ ꓶ 3 ꓕꓱ 5 ꓝꓲꓸ ꓗꓪ ꓢ-ꓓꓲ ꓗꓪ ꓟ ꓘꓴ ꓜꓲ ꓞꓳ ꓔꓯ ꓐꓯ ꓖꓶˍ ꓟ ꓠꓬ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ ꓐꓯˍ꓿ ꓧꓪꓸ ꓡꓰ ꓐꓯˍ ꓟ ꓠꓬ ꓡꓳꓹ ꓬꓲ ꓗꓪ ꓛꓲ ꓑꓵꓺ ꓖꓰ ꓢꓴ ꓕꓱ ꓫꓵꓽ ꓔꓯ ꓐꓯˍ ꓥꓳ꓿ ꓦ ꓡꓱ ꓪꓴꓸ ꓔꓴ ꓗꓪ ꓐꓰ ꓬꓲ ꓟꓶꓽ ꓡꓳꓹ ꓬꓲ ꓗꓪ ꓛꓲ ꓟ ꓔꓯ ꓐꓯˍ ꓥꓳ꓿ ꓕꓱ ꓡꓱ ꓫꓵꓽ ꓧꓪꓸ ꓡꓰ ꓢꓴ ꓔꓯ ꓠꓬ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ꓿ ꓖꓳ ꓡꓱ ꓥ ꓟꓲ ꓔꓱꓹ ꓫꓵ ꓗꓪ ꓠꓲꓹ ꓟ ꓙꓬ ꓡꓰ ꓜꓻ ꓠꓬꓲ ꓓꓴ ꓗꓪ ꓓꓵꓽ ꓡꓰ ꓖꓴ ꓪꓴ-ꓢ ꓟꓽ ꓠꓲꓹ ꓒꓴˍ ꓡꓳ ꓫꓵꓽ ꓗꓪ ꓞꓳ ꓙꓳ ꓙꓰ ꓕꓰ ꓗꓷ ꓕꓽ ꓠꓬ ꓧꓪꓸ ꓡꓰ ꓖꓴ ꓗꓪ ꓟꓽ ꓛꓲ꓿ ꓖꓳ ꓟ ꓠꓬ ꓢꓯꓼ ꓟꓬ ꓕꓳ ꓶ ꓗꓪ ꓬꓲ ꓟꓲ ꓔꓯ ꓫꓵꓻ ꓩꓴ ꓗꓷˍ ꓥꓳ ꓐꓯˍ ꓟ ꓬꓲ ꓟꓸ ꓟꓲ ꓥ ꓪ꓿ ꓝꓮꓲ 1 ꓬꓳ-ꓦ ꓕꓳ ꓶ 4 ꓕꓱ 20 ꓝꓲꓸ ꓗꓪ ꓐꓯˍ ꓕꓯ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵ ꓠꓲꓹ ꓜꓳ ꓡꓯꓽ ꓘꓳ ꓔꓬ ꓢꓲ ꓥ ꓠꓴꓽ ꓠꓽ ꓪꓴ-ꓢ ꓔꓯ ꓮꓽ ꓘꓶꓸ ꓠꓲꓹ ꓠꓵˍ ꓥ ꓐꓯ ꓔꓬ ꓠꓬ ꓞꓳ ꓗꓶꓸ ꓪꓴ-ꓢ ꓠꓲ ꓞꓳ ꓗꓶꓸ ꓢꓪꓸ ꓡ ꓥ ꓙꓳ꓿ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓟꓽ ꓐ ꓡ ꓠꓬ ꓪꓴ-ꓢ ꓔꓯ ꓠꓬ ꓮ ꓡꓲ ꓐꓰ ꓠꓲꓹ ꓠꓵ ꓐ ꓡ ꓢꓰꓽ ꓕꓱ ꓡꓱ ꓐꓯ ꓐꓷ꓿ ꓗꓴꓸ ꓡꓰ ꓥ ꓟ ꓑꓶꓸ ꓓꓴ ꓪꓴ-ꓢ ꓤ ꓠꓱ ꓐꓴ ꓠꓬ ꓟꓲ ꓠꓯ ꓗꓪ ꓟꓲ ꓠꓯ ꓒꓲꓽ ꓚ ꓟ ꓘꓳ ꓙꓰ ꓕꓽ ꓢꓲ ꓠꓲ ꓪꓴ-ꓢ ꓔꓬ ꓗꓪ ꓠꓽ ꓛꓲ ꓓ꓿ ꓪꓴ-ꓢ ꓠꓴ ꓔꓯ ꓠꓲꓹ ꓠꓵ ꓡ ꓝꓲ ꓠꓲꓹ ꓫꓸ ꓡ꓿ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓠꓲꓹ ꓟ ꓕꓽ ꓫꓸ ꓝꓲ꓿ ꓪꓴ-ꓢ ꓟꓲ ꓠꓴ ꓔꓯ ꓠꓴ ꓬꓰˍ ꓟ ꓡꓰ ꓐꓰ ꓠꓴ ꓔꓯ ꓡꓲꓸ ꓖꓶ ꓡ ꓥꓳ꓿ ꓪꓴ-ꓢ ꓡꓰ ꓠꓴ ꓝꓴꓲ ꓖꓽ ꓖꓶ ꓡ ꓝꓲ ꓠꓲꓹ ꓫꓸ ꓡ꓿ ꓕꓲ ꓣꓳ ꓛꓳꓽ ꓕꓲ ꓣꓳ ꓠꓲꓹ ꓟ ꓫꓸ ꓖꓴ ꓐꓯ ꓥꓳꓽ ꓐꓯ ꓛꓬ ꓡꓯꓽ ꓘꓳ ꓓꓴ ꓙꓳˍ ꓠꓬ ꓥꓪ ꓔꓯ ꓡꓰ ꓢꓲ ꓒꓽ ꓖꓽ ꓖꓶˍ ꓠꓲ ꓥꓪ ꓢꓲ ꓒꓽ ꓖꓽ ꓖꓶˍ ꓟ ꓡꓰ ꓐꓰ ꓥꓪ ꓖꓶ ꓠꓴ ꓔꓯ ꓖꓽ ꓖꓽ ꓥꓳ꓿ ꓠꓴ ꓠꓲꓹ ꓟ ꓕꓽ ꓫꓸ꓿ ꓥꓪ ꓣꓳ ꓠꓬ ꓪꓴ-ꓢ ꓤ ꓠꓱ ꓥꓳ ꓫꓬꓼ ꓕꓲ ꓠꓲꓹ ꓕꓲ ꓪꓺꓼ ꓠꓲꓹ ꓟ ꓕꓽ ꓗꓷ ꓧꓳ ꓠꓲꓹ ꓟ ꓕꓽ ꓫꓸ ꓡꓯ ꓖꓽ ꓖꓶˍ ꓥꓳ꓿ ꓬꓰ-ꓢꓴ ꓟꓲ ꓗꓪ ꓐꓰ ꓥꓪ ꓖꓶ ꓖꓽ ꓖꓶˍ ꓥꓳ꓿ ꓠꓲꓹ ꓟ ꓢ ꓢ ꓕꓱ ꓡꓱ ꓖꓽ ꓖꓶ ꓐꓯˍ ꓟ ꓖꓶ ꓠꓲ ꓕꓯꓽ ꓢꓲ ꓔꓱꓹ ꓟꓷꓽ ꓠꓷꓹ ꓠꓲ ꓖꓼ ꓖꓶˍ ꓟ ꓕꓲ ꓩꓴꓸ ꓙꓳ꓿ ꓠꓲꓹ ꓟ ꓬꓲ ꓚꓰ ꓗꓪ ꓐꓰ ꓖꓼ ꓖꓶˍ ꓟ ꓕꓲ ꓩꓴꓸ ꓙꓳˍ ꓥ꓿ ꓪꓴ-ꓢ ꓘꓳ ꓣꓴˍ ꓟ ꓠꓬ ꓟꓷꓽ ꓠꓷꓹ ꓟ ꓔꓯ ꓪꓴꓸ ꓠꓬ ꓟꓽ ꓥ꓿ ꓠꓲꓹ ꓟ ꓚꓰ ꓗꓪ ꓐꓰ ꓖꓼ ꓖꓶˍ ꓟ ꓔꓯ ꓘꓳ ꓣꓴˍ ꓥ꓿ ꓕꓲ ꓧꓪꓹ ꓧꓪ ꓣꓳ ꓔꓯ ꓮꓽ ꓘꓶꓸ ꓟꓽ ꓥ ꓟꓽ ꓒꓵꓽ ꓟꓽ ꓚ ꓬꓰ ꓡ ꓢꓴ ꓔꓯ ꓠꓲꓹ ꓟ ꓠꓯꓸꓼ ꓗꓪ ꓓꓵꓽ ꓙˍ ꓕꓽ ꓒꓯꓹ ꓤ ꓡ ꓖꓳꓼ ꓤ ꓡ ꓢꓴ ꓔꓯ ꓮꓽ ꓘꓶꓸ ꓠꓲꓹ ꓢꓲꓽˍ ꓕꓽ ꓥ ꓟꓲꓽ ꓙ ꓢꓴ ꓠꓲ ꓘꓶꓸ ꓡ ꓕꓽ ꓖꓼ ꓖꓶˍ ꓥꓳ ꓖꓼ ꓖꓶˍ ꓥꓳ ꓐꓯ꓿ ꓪꓴꓸ ꓡꓰ ꓥ ꓟꓲ ꓠꓲꓹ ꓟ ꓠꓯꓸꓼ ꓗꓪ ꓠꓽ ꓔꓲ ꓜꓲ ꓜꓲꓽ ꓟꓽ ꓓ꓿ ꓳꓸ ꓟ ꓠꓬ ꓪꓴ-ꓢ ꓟꓲꓽ ꓙꓬ ꓗꓪ ꓪꓴ-ꓢ ꓟꓽ ꓗꓹ ꓛꓲ꓿ ꓟꓷꓽ ꓠꓷꓹ ꓖꓼ ꓖꓶˍ ꓟ ꓡꓰ ꓐꓰ ꓠꓲꓹ ꓟ ꓠꓯꓸꓼ ꓗꓪˍ ꓟꓲ ꓖꓼ ꓖꓶˍ ꓕꓯ ꓪꓴ-ꓢ ꓤ ꓠꓱ ꓒꓬꓱꓼ ꓡ ꓥꓳ꓿ ꓕꓱ ꓗꓪ ꓖ-ꓡ-ꓕꓲ-ꓬ ꓕꓳ ꓶ 5 ꓕꓱ 20 ꓝꓲꓸ ꓗꓪ꓾ ꓖ-ꓡ-ꓕꓲ-ꓬ ꓕꓳ ꓶ 5 ꓕꓱ 20 ꓝꓲꓸ ꓗꓪ ꓕꓱ ꓡꓱ ꓐꓳ ꓔ ꓥ꓿ ꓠꓲꓽ ꓐꓬꓱꓽ ꓔꓯ ꓪꓴꓸ ꓓꓵ ꓕꓵꓼˍ ꓟ꓾ ꓥ ꓟꓲꓽ ꓬꓰˍ ꓟ꓾ ꓠꓲꓹ ꓜꓳ ꓡꓯꓽ ꓘꓳˍ ꓟ꓾ ꓢꓯꓼ ꓡꓯꓽ ꓘꓳˍ ꓟ꓾ ꓟꓬ ꓔꓳꓹ ꓡꓯꓽ ꓘꓳˍ ꓟ꓾ ꓠꓲꓹ ꓟ ꓦꓶˍ ꓟ꓾ ꓟꓬ ꓦꓯꓸˍ ꓟ꓾ ꓬꓲ ꓐꓱ ꓐꓱ ꓡꓯꓽ ꓘꓳˍ ꓟ꓾ ꓬꓲ ꓗꓪ ꓗꓪ ꓡꓰˍ ꓟ꓾ ꓟꓬ ꓠꓯꓸˍ ꓟ꓾ ꓙꓵꓻ ꓒꓶꓽ ꓬꓰˍ ꓟ꓾ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓵꓽ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓕꓱ ꓟ ꓠꓬ ꓥꓪ ꓡꓰ ꓠꓴ ꓪꓽ ꓔꓯ ꓧꓶꓸ ꓕꓯ ꓡꓰ ꓐꓯ ꓖꓶ ꓗꓷ ꓟ ꓡꓰ ꓐꓰ ꓮꓸ ꓟꓶˍ ꓟꓲ ꓥꓪ ꓝꓮꓲ ꓐꓯ ꓖꓶˍ ꓥꓳ꓿ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓟꓽ ꓟꓶ꓿ ꓬꓲ ꓐꓱ ꓐꓱ ꓬꓲ ꓗꓪ ꓗꓪ ꓬꓲ ꓧꓹ ꓧꓹ ꓕꓱ ꓡꓱ ꓫꓵꓽ ꓪꓴ-ꓢ ꓗꓴꓷꓼ ꓗꓪ ꓓꓵ ꓡꓰ ꓟꓽ ꓓ ꓙꓳ꓿ ꓮꓸ ꓫꓵ ꓪꓴꓸ ꓠꓬꓲ ꓥ ꓡ ꓟꓲ ꓠꓯ ꓗꓪ ꓠꓲꓹ ꓜꓳ ꓡꓯꓽ ꓘꓳ ꓢꓲ ꓬꓲ ꓐꓱ ꓐꓱ ꓖꓶˍ ꓟ ꓠꓬ ꓟꓽ ꓖꓼ ꓖꓶˍ ꓟ ꓬꓲ ꓟꓸ ꓟꓲꓽ ꓥ ꓡꓳ꓿ ꓠꓲꓹ ꓟ ꓗꓷˍ ꓟ ꓬꓲ ꓟꓸ ꓟꓲꓽ ꓥ ꓡꓳ꓿ ꓣꓳ ꓕꓲ ꓜꓴꓻ ꓟ ꓪꓽ ꓘꓴ ꓦꓲ ꓟ ꓬꓲ ꓫꓵꓽ ꓕꓲ ꓦꓲ ꓫꓬꓹ ꓡꓯ ꓕꓱ ꓗꓪ ꓕꓽ ꓘꓴꓻ ꓡꓯ ꓬꓲ ꓪꓽ ꓘꓴꓻ ꓗꓹ ꓠꓬ ꓝꓲ꓿ ꓳꓸ ꓟ ꓠꓽ ꓗꓹ ꓛꓲ ꓢꓲ ꓐꓱ ꓟ ꓙꓳ ꓕꓲ ꓙꓲ ꓙꓲ ꓕꓲ ꓣꓳ ꓔꓯ ꓠꓲꓹ ꓟ ꓗꓷ ꓔꓬ ꓟ ꓑꓶꓸ ꓓꓴ ꓕꓱ ꓡꓱ ꓐꓯꓳ꓿ ꓕꓱ ꓡꓱ ꓗꓹ ꓟ ꓑꓶꓸ ꓓꓴ ꓬꓲ ꓜꓴꓻ ꓜꓴ ꓬꓲ ꓗꓪ ꓗꓪ ꓪꓴ-ꓢ ꓗꓴꓷꓼ ꓠꓽ ꓠꓬꓲꓽ ꓗꓴꓷꓼ ꓟꓽ ꓙꓳ꓿ ꓗꓹ ꓘꓶꓽ ꓟꓽ ꓖꓶ ꓠꓬꓲꓽ ꓒꓲꓼ ꓟꓽ ꓙꓳ꓿ ꓮ ꓣꓳ ꓗꓹ ꓘꓶꓽ ꓬꓰ-ꓢꓴ ꓥꓳ ꓙꓳ꓿ ꓬꓰ-ꓢꓴ ꓕꓲ ꓘꓴꓻ ꓗꓪ ꓙꓳ ꓓꓵꓽ ꓠ ꓔ꓿ ꓗꓹ ꓘꓶꓽ ꓟꓽ ꓖꓶ ꓬꓰ-ꓢꓴ ꓥꓳ ꓙꓳ꓿ ꓪꓴꓸ ꓗꓪ ꓙꓳ ꓓꓵꓽ ꓠ꓿ ꓙ ꓖꓴ ꓟꓽ ꓖꓶ ꓬꓰ-ꓢꓴ ꓥꓳ ꓙꓳ꓿ ꓪꓴꓸ ꓗꓪ ꓙꓳ ꓓꓵꓽ ꓠ꓿ ꓢꓲꓽ ꓫꓬ ꓟ ꓓꓰꓽ ꓜꓰꓼ ꓟ ꓔꓳꓹ ꓠꓷꓼ ꓓꓴ ꓟ ꓙꓳ ꓠꓬꓲ ꓓꓴ ꓟ ꓖꓶ ꓠꓲ ꓢꓲꓽ ꓫꓬ ꓟ ꓕꓲ ꓟ ꓔꓲ ꓙꓳ ꓥ꓿ ꓠꓴ ꓡꓰ ꓟꓴꓽ ꓗꓪ ꓖꓰ ꓠꓹ ꓟ ꓙꓵꓽ ꓪ ꓟ ꓠꓽ ꓔꓳꓹ ꓠꓷꓼ ꓓꓴ ꓟ ꓮ ꓟꓶ ꓣꓳ ꓮ ꓗꓪ ꓗꓪ ꓓꓵꓽ ꓓꓳ ꓖꓬ ꓕꓽ ꓠꓴ ꓚꓬꓹ ꓠꓬꓲ ꓟ ꓣꓳ ꓦꓲ ꓗꓪ ꓚꓳ ꓙꓵꓽ ꓪ ꓙꓳ ꓢꓴ ꓗꓪ ꓚꓳ ꓬꓲ ꓕꓳ ꓚ ꓠꓲ ꓠꓲ ꓟ ꓔꓶ ꓐꓯ ꓠꓲ ꓠꓬꓲ ꓪꓽ ꓡ ꓢꓲ ꓠꓲ ꓪꓴꓸ ꓟ ꓔꓯ ꓣꓳ ꓡ ꓗꓪ ꓗꓳ-ꓣꓲ-ꓬ ꓟꓵꓽ ꓙ ꓙ-ꓑ ꓟꓵꓽ ꓙ ꓧꓪꓽ ꓒꓴ ꓟꓵꓽ ꓙ ꓕꓶꓻ ꓕꓶ ꓖꓲ ꓗꓹ ꓓꓰ ꓖꓼ ꓟ ꓔ꓿ ꓮꓽ ꓟ ꓠꓲ ꓠꓴ ꓔꓯ ꓮꓸ ꓫꓵ ꓐꓯ ꓡ ꓡ ꓟꓽ ꓐꓯ ꓡ꓿ ꓖꓳ ꓟ ꓡꓰ ꓐꓰ ꓟꓴꓽ ꓗꓪ ꓦꓲ ꓗꓪ ꓙꓰ ꓠꓹ ꓟ ꓔꓳꓹ ꓠꓷꓼ ꓓꓴ ꓟ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓓꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓢꓲꓽ ꓫꓬ ꓟ ꓦ ꓠꓴ ꓠꓯꓸꓼ ꓗꓪ ꓟꓽ ꓙꓳˍ ꓠꓬ ꓟꓴꓽ ꓗꓪ ꓦꓲ ꓗꓪ ꓛꓲ ꓓꓴ ꓬꓲ ꓐꓵꓽ ꓡꓰ ꓕꓽ ꓞꓲ ꓠꓵˍ꓿ ꓳ ꓐꓯ ꓢꓲꓽ ꓫꓬ ꓟ ꓦ ꓟ ꓡꓰ ꓙꓳˍ ꓐꓯ꓿ ꓢꓲꓽ ꓫꓬ ꓟ ꓦ ꓠꓬ ꓮꓸ ꓙꓳ ꓜꓰꓼ ꓡꓰ ꓐꓰ ꓕꓲ ꓔ ꓮꓸ ꓫꓵ ꓥ ꓐꓯ ꓕꓯ ꓪꓴ-ꓢ ꓐꓯ ꓘꓶ ꓠꓬ ꓢꓲꓽ ꓫꓬ ꓟ ꓦ ꓥꓳ꓿ ꓪꓴ-ꓢ ꓐꓯ ꓘꓶ ꓗꓪ ꓐꓯ ꓔ ꓟ ꓡꓰ ꓐꓰ ꓠꓴ ꓠꓲꓹ ꓟ ꓡꓶꓸ ꓢꓲ ꓛꓳ ꓫꓱꓽ ꓔꓬ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓬꓲ ꓦ ꓟ ꓢꓲꓽ ꓫꓬ ꓟ ꓦ ꓟ ꓠꓴ ꓠꓯꓸꓼ ꓗꓪ ꓓꓯꓹ ꓠꓬ ꓪꓴ-ꓢ ꓐꓯ ꓘꓶ ꓕꓱ ꓟ ꓔꓯ ꓠꓴ ꓠ ꓡꓳꓹ ꓒꓵꓽ ꓛꓳ ꓥꓳ꓿ ꓪꓴ-ꓢ ꓐꓯ ꓘꓶ ꓐꓰ ꓢꓲꓽ ꓫꓬ ꓟ ꓦ ꓠꓬ ꓧꓹ ꓟꓽ ꓠ ꓕꓲ ꓜꓱꓻ ꓥꓳ꓾ ꓕꓲ ꓜꓱꓻ꓿ ꓮ ꓡꓲꓳ ꓐꓯ ꓠꓬ ꓪꓴ-ꓢ ꓐꓯˍ ꓟ ꓡꓳ ꓚ ꓚ ꓠꓴ ꓠꓲꓹ ꓟ ꓡꓶꓸ ꓔꓬ ꓠꓬ ꓪꓴ-ꓢ ꓦ ꓠꓴ ꓠꓯꓸꓼ ꓗꓪ ꓓꓯꓹ ꓔꓳꓹ ꓠꓷꓼ ꓦ꓿ ꓖꓳ ꓡꓱ ꓥ ꓟꓲ ꓪꓴ-ꓢ ꓐꓯ ꓘꓶ ꓗꓪ ꓟꓽ ꓪꓽ ꓡꓰ ꓠꓬ ꓢꓲꓽ ꓫꓬ ꓟ ꓟꓲ ꓠꓴ ꓠꓯꓸꓼ ꓗꓪ ꓟꓽ ꓓꓯꓹ꓿ ꓮ ꓡꓲꓳ ꓐꓯ ꓠꓬ ꓢꓲꓽ ꓫꓬ ꓟ ꓠꓽ ꓪꓴ-ꓢ ꓐꓯ ꓘꓶ ꓔꓯ ꓟꓲꓹ ꓖꓶ ꓢꓴ꓾ ꓢꓴ ꓖꓶ ꓢꓴ꓾ ꓓꓵꓽ ꓙ ꓛꓲ ꓡ ꓝꓲ ꓢꓴ꓾ ꓠꓲꓹ ꓡꓶꓸ ꓢꓲꓽ ꓡꓶꓸ ꓝꓲ ꓢꓴ ꓥ ꓪ꓿ ꓖꓳ ꓠꓬꓲ ꓢꓲꓽ ꓫꓬ ꓟ ꓦ ꓙꓳ ꓟꓽ ꓙꓳ ꓟ ꓠꓬ ꓥꓳꓽ ꓫꓵꓽ ꓫꓸ ꓕꓱˍ ꓟ ꓗꓪ ꓐꓰ ꓥ ꓡ꓿ ꓮꓸ ꓫꓵꓹ ꓫꓵꓽ ꓟꓷꓽ ꓠꓷꓹ ꓝꓸ ꓟ ꓗꓪ ꓐꓰ ꓥ ꓡ꓿ ꓖꓳ ꓟ ꓕꓯꓽ ꓢꓲ ꓣꓳ ꓚꓵˍ ꓟ ꓠꓬ ꓪꓴ-ꓢ ꓐꓯ ꓘꓶ ꓠꓴ ꓛꓳꓺꓼ ꓥꓪ ꓛꓳꓺꓼ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓓꓵ ꓡꓰ꓿ ꓠꓲꓹ ꓡꓶꓽ ꓪꓴ-ꓢ ꓬꓲ ꓠꓲꓹ ꓡꓶꓽ ꓔꓯ ꓡꓯꓼ ꓫꓵ ꓢꓯꓼ ꓕꓵꓼ ꓙꓰ ꓢꓴ ꓠꓯꓸꓼ ꓗꓪ ꓪꓴ-ꓢ ꓦ ꓒ ꓐꓲ ꓔꓬ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓗꓪ ꓣꓳ ꓔꓯ ꓢꓯꓸ ꓔꓬ ꓝꓲˍ ꓟ ꓠꓬ ꓮꓽ ꓢꓳ ꓬꓲ ꓪꓴꓸ ꓕꓲ ꓝꓲꓸ ꓵ ꓗꓷ ꓟ ꓙꓵꓽ ꓗ ꓕꓳ ꓶ ꓗꓪ 30 ꓕꓱ 19 ꓝꓲꓸ ꓗꓪ ꓢꓯꓸ ꓚꓱꓹ ꓫꓵꓻ ꓚꓱꓹ ꓬꓲ-ꓢꓷ-ꓡꓰ ꓡ ꓞꓳ ꓔꓯ ꓢꓲ ꓣꓴ ꓤ ꓢꓯꓸ ꓟ ꓔꓯ ꓠꓵˍ ꓡ꓾ ꓫꓵꓻ ꓟ ꓔꓯ ꓠꓵˍ ꓡ꓿ ꓠꓬꓲꓸ ꓟꓲ ꓣꓳ ꓘꓴ ꓜꓲ ꓞꓳ ꓗꓪ ꓥ ꓟꓲ ꓬꓲ ꓖꓳ ꓡꓱ ꓥꓳ꓿ ꓢꓯꓸ ꓚꓱꓹ ꓫꓵꓻ ꓚꓱꓹ ꓢꓯꓸ ꓚꓱꓹ ꓠꓬ ꓪꓴ-ꓢ ꓐꓰ ꓕꓲ ꓪꓺꓼ ꓮ ꓕꓯꓽ ꓟꓲ ꓔꓬ ꓬꓰ ꓚꓱꓹ꓿ ꓫꓵꓻ ꓚꓱꓹ ꓐꓯˍ ꓟ ꓠꓬ ꓫꓸ ꓙꓵˍ ꓟ ꓛꓬꓼ ꓟꓵˍ ꓔꓳꓸ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓮ ꓕꓯꓽ ꓟꓲ ꓔꓬ ꓙꓰ ꓚꓱꓹ ꓥ ꓪ꓿ ꓖꓳ ꓠꓬꓲ ꓕꓲ ꓙ ꓖꓴ ꓕꓲ ꓠꓬꓲꓽ ꓚꓱꓹ ꓟ ꓠꓯꓸꓼ ꓗꓪ ꓪꓴ-ꓢ ꓐꓯˍ ꓟ ꓠꓽ ꓟ ꓬꓲ ꓠꓲꓽ ꓟ ꓠꓬ ꓙꓲˍ ꓟ ꓠꓴ ꓢꓲˍ ꓡ꓿ ꓣꓳ ꓔꓯ ꓑꓵꓹ ꓢꓴ ꓖꓶ ꓬꓲ ꓥꓳ꓾ ꓠꓽ ꓘꓴꓽ ꓙꓳ ꓢꓯꓼ ꓟꓵ ꓧꓳꓽ ꓢꓴ ꓖꓶ ꓬꓲ ꓥꓳ꓾ ꓪꓴ-ꓢ ꓥꓳ꓿ ꓣꓳ ꓪꓴ-ꓢ ꓔꓯ ꓟꓽ ꓠ ꓡꓳꓸ ꓒꓵꓽ ꓒ ꓓꓯꓽ ꓐꓴ ꓟꓽ ꓠ ꓡꓳꓸ ꓢꓲ ꓝꓴꓲ ꓠꓯꓸꓼ ꓗꓪ ꓓꓵꓽ ꓡꓰ ꓕꓯ ꓥ ꓟꓲ ꓬꓲ ꓪꓴꓽ ꓟꓶꓽ ꓗꓪ ꓟ ꓤ ꓔꓲ ꓬꓰ-ꓢꓴ ꓙꓲ-ꓢꓴ ꓤ ꓟꓶ ꓡꓯꓸ ꓛꓲ ꓟ ꓟꓽ ꓡꓲ ꓗꓳ ꓓꓱꓽ ꓗꓪ ꓣꓳꓽ ꓡꓰ ꓐꓰ ꓫꓵꓽ ꓙꓳ ꓧꓪꓽ ꓙꓳ ꓢꓲ ꓦꓵꓽ ꓡ ꓢꓲ ꓠꓲ ꓣꓳ ꓔꓯ ꓪꓴ-ꓢ ꓙ ꓖꓴ ꓟꓸ ꓖꓶ ꓡ꓿ ꓬꓲ ꓟꓶꓽ ꓗꓪ ꓠꓬ ꓡꓯꓼ ꓐꓳ ꓔꓶꓸ ꓓꓴ ꓗꓪ ꓫꓵꓻ ꓙ ꓡ꓿ ꓕꓲ ꓠꓬ ꓗꓪ ꓛꓲ ꓠꓲꓹ ꓟ ꓘꓳꓼ ꓠꓽ ꓘꓴ ꓢꓴ꓾ ꓕꓲ ꓟꓬ ꓗꓪ ꓛꓲ ꓠꓲꓹ ꓟ ꓙꓵꓻ ꓢꓴ꓾ ꓕꓲ ꓟꓬ ꓗꓪ ꓛꓲ ꓫꓱꓸ ꓤ ꓠꓲꓹ ꓙꓳ ꓢꓴ ꓪꓴ-ꓢ ꓐꓰ ꓮ ꓕꓯꓽ ꓟꓲ ꓔꓬ ꓗ ꓙꓬ ꓕꓽ ꓟꓽ ꓗ ꓛꓬ ꓠꓲꓹ ꓘꓪ ꓟꓽ ꓫꓵ ꓟꓽ ꓔ ꓡ꓿ ꓮ ꓡꓲ ꓥ ꓟꓲ ꓪꓴ-ꓢ ꓠꓵꓻ ꓠꓲꓹ ꓕꓲ ꓘꓶꓻ ꓙꓳ ꓢꓴ ꓕꓲ ꓘꓶꓻ ꓣꓳ ꓔꓯ ꓫꓱꓸ ꓤ ꓢꓴ ꓕꓱ ꓟ ꓐꓰ ꓕꓲ ꓞꓲ ꓕꓲ ꓑ ꓔꓬ ꓙꓰ ꓕꓽ ꓖꓳ ꓡꓱ ꓗꓹ ꓛꓲ ꓟ ꓠꓬ ꓟꓷꓽ ꓠꓷꓹ ꓡ ꓛꓱ ꓠꓲ ꓕꓱ ꓟꓽ ꓠ꓿ ꓖꓳ ꓡꓱ ꓥ ꓟꓲ ꓪꓴꓸ ꓕꓲ ꓘꓴ ꓗꓪ ꓟꓽ ꓖꓰ ꓢꓲ ꓠꓲ ꓪꓴꓸ ꓗꓪ ꓪꓴ-ꓢ ꓕꓲ ꓛꓱꓽ ꓗꓪ ꓟꓽ ꓖꓰ ꓡ ꓕꓯ ꓐꓯ ꓟꓴ ꓕꓲ ꓛꓱꓽ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓛꓲ ꓡ ꓕꓽ ꓠꓽ ꓗꓹ ꓛꓲ ꓓꓴ ꓠꓽ ꓧꓶ ꓩꓴ ꓕꓲ ꓩꓴ ꓪꓴꓽ ꓖꓶ ꓪꓽ ꓢꓴ ꓐꓽ ꓠꓲꓽ ꓐꓯ ꓗꓹ ꓓꓴ ꓠꓽ ꓟꓽ ꓙꓳ ꓟ ꓮ ꓡꓲ ꓥ ꓟꓲ ꓫꓸ ꓙꓵˍ ꓟ ꓕꓲ ꓥꓳ꓿ ꓕꓱ ꓠꓬꓲꓽ ꓚꓱꓹ ꓥ ꓟ ꓑꓶꓸ ꓓꓴ ꓢꓯꓼ ꓟꓬ ꓕꓳ ꓶ ꓗꓪ ꓟꓲ ꓓꓯꓹ ꓢꓴ ꓠꓬ ꓪꓴ-ꓢ ꓬꓲ ꓗꓴꓷꓼ ꓗꓪ꓾ ꓢꓯꓼ ꓟꓬ ꓕꓳ ꓶ ꓗꓪ ꓟꓲ ꓟꓽ ꓓꓯꓹ ꓢꓴ ꓠꓬ ꓕꓲ ꓪꓽ꓾ ꓢꓯꓼ ꓟꓬ ꓕꓳ ꓶ ꓗꓪ ꓟꓲ ꓓꓯꓹ ꓟꓽ ꓓꓯꓹ ꓟ ꓠꓬ ꓠꓴ ꓬꓰ ꓗꓷ ꓟ ꓔꓯ ꓚꓵ ꓚ ꓢꓲ ꓠꓲ ꓠꓴ ꓔꓯ ꓐꓳ ꓖꓶ ꓡ ꓥꓳ꓿ ꓠꓴ ꓐꓳ ꓡꓰ ꓐꓳ ꓟꓽ ꓛꓵ꓾ ꓠꓴ ꓫꓵꓻ ꓐꓯ ꓡꓰ ꓐꓯ ꓟꓽ ꓛꓵ꓿ ꓪꓴ-ꓢ ꓡꓰ ꓬꓲ ꓖꓳ ꓡꓱ ꓫꓵꓻ ꓩꓴˍ ꓟ ꓣꓳ ꓬꓰˍ ꓟ ꓑꓶꓸ ꓓꓴ ꓥ ꓪ꓿ ꓖ-ꓡ-ꓕꓲ-ꓬ ꓕꓳ 6 ꓕꓱ 7 ꓝꓲꓹ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ꓿ ꓟꓳꓸ ꓖꓶ ꓓꓴ ꓕꓳ ꓶ 22 ꓕꓱ 11 ꓝꓲꓸ 12 ꓝꓲꓸ ꓗꓪ ꓙꓲˍ ꓟ ꓬꓰ ꓢꓴ ꓠꓬ ꓙꓲˍ ꓟ ꓬꓰ ꓔꓬ ꓝꓲ ꓢꓰꓽ꓾ ꓥꓶˍ ꓟ ꓬꓰ ꓢꓴ ꓠꓬ ꓥꓶˍ ꓟ ꓬꓰ ꓔꓬ ꓝꓲ ꓢꓰꓽ꓾ ꓮꓽ ꓟ ꓬꓰˍ ꓟ ꓡꓰ ꓐꓰ ꓝꓱꓹ ꓖꓶ ꓠꓹ ꓟ ꓥꓪ ꓡ ꓥ꓿ ꓠꓴ ꓬꓰ ꓗꓷ ꓟ ꓔꓯ ꓝꓱꓹ ꓖꓶ ꓠꓹ ꓟ ꓬꓰ-ꓢꓴ ꓡ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓔꓯ ꓙꓳ ꓒꓵꓽ ꓢꓳ ꓐꓴ ꓠꓬ ꓪꓴ-ꓢ ꓠꓯꓸꓼ ꓗꓪ ꓪꓴ-ꓢ ꓠꓲꓹ ꓒꓴˍ ꓟ ꓗꓪ ꓪ ꓜꓲ ꓪ ꓜꓲ ꓕꓲ ꓠꓬꓲ ꓗꓸ ꓠꓯꓸ ꓕꓲ ꓠꓬꓲ ꓪꓴꓽ ꓡ ꓟꓴ ꓡ ꓠꓹ ꓟ ꓦ ꓗꓪ ꓬꓲ ꓢꓶꓽ ꓟꓬꓹ ꓓꓱꓼ ꓡ ꓠꓹ ꓟ ꓣꓳ ꓡꓯꓼ ꓫꓵ ꓢꓯꓼ ꓕꓵꓼ ꓙꓰ ꓡꓯ꓿ ꓮ ꓡꓲꓳ ꓐꓯ ꓠꓬ ꓢꓯꓼ ꓟꓬ ꓗꓪ ꓓꓵꓽ ꓙꓰ ꓠꓹ ꓟ ꓠꓬ ꓪꓴ-ꓢ ꓠꓲ ꓠ ꓗ ꓕꓴ ꓢꓲ ꓠꓲ ꓮꓸ ꓠꓬꓲꓽ ꓔꓯ ꓠ ꓗ ꓕꓴ ꓢꓲ ꓚꓵ ꓤ ꓚꓵ ꓖꓳ ꓙꓰˍ ꓟ ꓡꓰ ꓐꓰ ꓟꓴꓽ ꓗꓪ ꓕꓯꓽ ꓢꓲ ꓗꓪ ꓟꓽ ꓖꓳ ꓙꓰ ꓡ꓿ ꓠꓴ ꓙꓰ ꓠꓬ ꓠꓴ ꓛꓲ꓾ ꓥ ꓙꓰ ꓠꓬ ꓥ ꓛꓲ꓿ ꓶꓼ ꓓꓳ ꓫꓱꓹ ꓓꓳ ꓢꓯꓼ ꓟꓬ ꓟꓸ ꓟꓲ ꓔꓯ ꓠꓴ ꓠ ꓡꓳꓹ ꓠꓴ ꓒꓵꓽ ꓛꓳ ꓠꓬ ꓪꓴ-ꓢ ꓤ ꓠꓱ ꓟꓽ ꓒꓵꓽ ꓛꓳ ꓠꓬ ꓕꓱ ꓡꓱ ꓥ꓿ ꓖꓳ ꓡꓱ ꓠꓬꓲ ꓣꓳ ꓬꓰˍ ꓟ ꓔꓯ ꓛꓳ ꓢꓲ ꓪꓴꓸ ꓧꓪꓽ ꓠꓲꓹ ꓢꓲ ꓐꓯ ꓠꓲꓹ ꓫꓵˍ ꓟ ꓠꓬ ꓟꓲ ꓐꓳ ꓣꓳ ꓠꓲꓹ ꓐꓳ꓾ ꓟꓲ ꓫꓵꓹ ꓣꓳ ꓠꓲꓹ ꓫꓵꓹ꓿ ꓠꓴ ꓬꓰ ꓗꓷ ꓟ ꓟꓬꓱꓽ ꓑꓶꓸ ꓓꓴ ꓠꓴ ꓔꓯ ꓕꓱ ꓡꓱ ꓪꓴ-ꓢ ꓡꓰ ꓕꓱ ꓡꓱ ꓢꓪꓸ ꓔ ꓥꓳ꓿ ꓠꓴ ꓮꓸ ꓫꓵ ꓬꓰ ꓠꓬ ꓖꓳ ꓕꓲ ꓫꓵꓽ ꓶꓼ ꓟꓶˍ ꓥꓳ ꓐꓯˍ ꓟ ꓔꓯ ꓕꓽ ꓟꓲ ꓡꓰ ꓝꓲ꓿ ꓠꓬꓲ ꓟꓲ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳˍ ꓟ ꓠꓬ ꓮ ꓡꓲ ꓥ ꓟꓲ ꓟꓴꓽ ꓗꓪ ꓦꓲ ꓗꓪ ꓛꓲ ꓠꓹ ꓟ ꓥ ꓟꓲ ꓠꓬꓲꓸ ꓟꓲ ꓟꓲ ꓠꓯ ꓧꓪꓽ ꓗꓴ ꓓꓵꓽ ꓢꓯꓸ ꓔꓬ ꓕꓯ ꓮ ꓡꓲ ꓕꓲ ꓛꓱꓽ ꓗꓪ ꓥ ꓟꓲ ꓢꓲ ꓣꓳ ꓠꓹ ꓟ ꓟꓲ ꓮ ꓟꓶ ꓥ ꓐꓷ꓿ ꓮ ꓡꓲ ꓪꓴ-ꓢ ꓬꓲ ꓗꓴꓷꓼ ꓗꓪ ꓓꓵꓽ ꓙꓰ ꓠꓹ ꓟ ꓫꓱꓽ ꓚꓱꓹˍ ꓟꓲ ꓠꓬꓲꓸ ꓟꓲ ꓣꓳ ꓜꓶ ꓣꓳ ꓦꓬꓼ ꓠꓬꓲ ꓗꓪ ꓥ ꓪ ꓐꓯ ꓢꓲ ꓠꓲ ꓢꓯꓼ ꓖꓶˍ ꓟ ꓕꓱ ꓗꓪ ꓛꓲ ꓥ ꓪ꓿ ꓟꓸ ꓟꓲ ꓐꓱ ꓪꓽ ꓘꓴ ꓩꓴ ꓡ ꓥꓳ꓿ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓠꓴ ꓢꓲꓽ ꓫꓬ ꓕꓳ ꓶ ꓗꓪ ꓡꓳꓸ ꓠꓬ ꓕꓯ ꓥꓪ ꓠꓴꓽ ꓔꓯ ꓠꓬ ꓩꓴ ꓔ ꓟ ꓥ ꓐꓷ꓿ ꓙ ꓖꓴ ꓠꓬꓲꓽ ꓚꓱꓹˍ ꓟꓲ ꓥꓪ ꓠꓴꓽ ꓟꓲꓽ ꓙꓬ ꓢꓲ ꓗꓪ ꓟꓳꓸ ꓔꓳ꓿ ꓟꓴꓽ ꓗꓪ ꓚꓱꓹˍ ꓟꓲ ꓢꓷꓸ ꓡꓰꓳ꓾ ꓛꓬꓼ ꓟꓵꓽ ꓚꓱꓹˍ ꓟꓲ ꓢꓷꓸ ꓡꓰꓳ꓿ ꓥꓪ ꓠꓴꓽ ꓠꓬ ꓫꓱꓽ ꓕꓲ ꓖꓼ ꓥꓳ꓿ ꓛꓬꓼ ꓟꓵꓽ ꓫꓱꓽ ꓡꓰ ꓫꓱꓽ ꓕꓲ ꓖꓼ꓾ ꓟꓴꓽ ꓗꓪ ꓫꓱꓽ ꓡꓰ ꓫꓱꓽ ꓕꓲ ꓖꓼ꓿ ꓟꓳꓻ ꓖꓶ ꓓꓴ ꓕꓳ ꓶ ꓗꓪ ꓐꓯˍ ꓟ ꓡꓰ ꓐꓰ ꓮꓽ ꓟ ꓡꓰ ꓬꓰ ꓖꓶ ꓠꓲ ꓬꓰ ꓗꓹ ꓬꓲ ꓙꓵꓹ ꓛꓲ ꓡ ꓕꓯ ꓝꓱꓹ ꓖꓶ ꓡ ꓥ꓿ ꓖꓳ ꓡꓱ ꓠꓬꓲ ꓥꓪ ꓠꓴꓽ ꓔꓯ ꓙꓲˍ ꓟ ꓢꓯꓼ ꓟꓬ ꓠꓯꓸꓼ ꓗꓪ ꓝꓱꓹ ꓖꓶ ꓟꓶ ꓠꓹ ꓟ ꓟꓴꓽ ꓗꓪ ꓗꓴꓷꓼ ꓗꓪ ꓪꓴ-ꓢ ꓠꓴ ꓐꓰ ꓕꓲ ꓪꓺꓼ ꓔꓬ ꓪ ꓠꓹ ꓟ ꓗꓪ ꓫꓱꓽ ꓐ ꓡ ꓘꓴˍ ꓟ ꓢꓯꓼ ꓪꓽ ꓧꓳꓽ ꓖꓶ ꓙ ꓡꓯ꓿ ꓐꓹ ꓐꓳ ꓥꓪ ꓠꓴꓽˍ ꓟꓲ ꓫꓱꓽˍ ꓥꓳ꓿ ꓠꓴ ꓗꓪ ꓐꓰ ꓥꓪ ꓠꓴꓽ ꓔꓯ ꓫꓱꓽ ꓐ ꓡ ꓝꓲ꓾ ꓟꓸ ꓟꓲ ꓕꓽ ꓟꓲ ꓡꓰ ꓝꓲ꓾ ꓮ ꓕꓯꓽ ꓟꓲ ꓧꓪꓸ ꓛꓲ ꓛꓲ ꓢꓲ ꓒꓽ ꓠꓯꓸꓼ ꓗꓪ ꓦ ꓗꓪ ꓪꓴꓽ ꓡ ꓟꓴ ꓡ ꓠꓹ ꓟ ꓬꓰ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿